ꓟꓳꓼ ꓡꓳ ꓝꓲꓸ ꓗꓪ ꓙꓵꓽ ꓢꓴ ꓧꓪ ꓧꓪ꓿ ꓠꓬꓲꓽ ꓟꓲ ꓟꓳꓼ ꓡꓳ ꓝꓲꓸ ꓕꓱ ꓟ ꓠꓯꓸꓼ ꓗꓪ ꓣꓳ ꓙꓻ ꓡꓯꓽ ꓘꓳ ꓠꓲꓹ ꓫꓵˍ ꓟ ꓠꓬ ꓟꓳꓸ ꓖꓶ ꓓꓴ ꯊꓳ ꓶ 3 ꓕꓱ 10 ꓝꓲꓸ ꓟ ꓗꓪ ꓐꓰ ꓪꓴꓸ ꓔꓴ ꓓꓴ ꓥ ꓪ꓿ ꓟꓳꓸ ꓖꓶ ꓓꓴ ꯊꓳ ꓶ 3 ꓕꓱ 10 ꓝꓲꓸ꓿ ꓥꓪ ꓕꓵꓼ ꓪ ꓔꓯ ꓠꓴ ꓒꓵꓽ ꓛꓳ ꓢꓲ ꓜꓲꓽ ꓘꓴꓽˍ ꓠꓬꓲ ꓟꓲ ꓠꓯ ꓗꓪ ꓔꓬ ꓢꓴ ꓔꓯ ꓜꓻ ꓠꓬꓲ ꓠꓹ ꓟ ꓟꓵꓽ ꓗꓳꓹ ꓓꓵ ꓓꓵ ꓗꓪ ꓜꓻ ꓠꓬꓲ ꓡ ꓟ ꓙꓵꓹ ꓗꓪ ꓠꓴ ꓔꓯ ꓟꓽ ꓗꓷ ꓡꓰ ꓝꓲ ꓠꓹ ꓟ ꓥꓪ ꓡꓰ ꓫꓸ ꓙꓵˍ ꓥꓳ꓿ ꓕꓱ ꓕꓲ ꓝꓲꓸ ꓗꓪ ꓐꓰ ꓣꓳ ꓪꓴꓸ ꓔꓴ ꓢꓲ ꓠꓬꓲꓸ ꓟꓲ ꓟꓳꓼ ꓡꓳ ꓗꓪ ꓪꓴ-ꓢ ꓐꓯ ꓘꓶ ꓞꓳ ꓙꓰ ꓬꓲꓼ ꓠꓬꓲꓸ ꓡꓱꓹ ꓔꓴ ꓖꓶ ꓡꓯꓽ ꓘꓳˍ ꓟ ꓬꓲ ꓙꓵꓹ ꓘꓳ ꓣꓴ ꓙꓰ ꓓꓴ ꓬꓰ ꓡꓯ꓿ ꓠꓬꓲꓸ ꓟꓲ ꓐꓹ ꓟꓲꓽ ꓪꓴꓸ ꓓꓴ ꓠꓬ ꓮꓸ ꓫꓵ ꓥ ꓡ ꓐꓯ ꓕꓯ ꓠꓬ ꓙꓲ-ꓣꓴ ꓓꓴ ꓗꓪ ꓐꓰ ꓡꓲ ꓖꓰ ꓚꓱꓹ꓿ ꓙꓲ-ꓣꓴ ꓓꓴ ꓐꓯˍ ꓟ ꓠꓬ ꓐꓬ ꓡꓰ ꓓꓴ ꓫꓸ ꓙꓵ ꓟꓶ ꓙꓲ ꓓꓴ ꓮꓽ ꓟꓬꓹ ꓫꓵ ꓙꓲ-ꓣꓴ ꓓꓴ ꓐꓯ ꓕꓯ ꓠꓯꓹ ꓪꓴꓸ ꓡꓰ ꓕꓲ ꓐꓯ ꓗꓴ ꓓꓴ ꓟ ꓥ ꓪ꓿ ꓖꓳ ꓟ ꓗꓪ ꓐꓰ ꓡꓲ ꓖꓰ ꓚꓱꓹ ꓔꓯ ꓟꓳꓸ ꓡꓳꓸ ꓠꓬ ꓕꓯ ꓪꓴ-ꓢ ꓕꓵꓼ ꓪꓽ ꓒꓵꓽ ꓛꓳˍ ꓟ ꓥ ꓡꓳ꓿ ꓮꓽ ꓢꓳ ꓟꓳꓸ ꓖꓶ ꓓꓴ ꓕꓳ ꓶ 3 ꓕꓱ 10 ꓝꓲꓸ ꓠꓯꓸꓼ ꓗꓪ ꓡꓳꓸ ꓠꓬ ꓕꓯ ꓒꓲ-ꓡ-ꓕꓷ-ꓒꓲ-ꓬ ꓘꓴ ꓜꓲ ꓞꓳ ꓗꓪ ꓥꓪ ꓐꓯ ꓘꓶ ꓔꓯ ꓠꓴ ꓒꓵꓽ ꓛꓳˍ ꓠꓬꓲ ꓟꓵꓽ ꓗꓳꓹ ꓓꓵ ꓓꓵ ꓗꓪ ꓡꓻˍ ꓟ ꓫꓸ ꓙꓵ ꓓꓴ ꓮꓽ ꓙꓵ ꓟ ꓗꓪ ꓐꓰ ꓠꓴ ꓔꓯ ꓥꓪ ꓡꓰ ꓚꓰꓹ ꓙ ꓥꓳ꓾ ꓠꓴ ꓔꓯ ꓟꓽ ꓗꓷ ꓡꓰ ꓝꓲ ꓐꓰ ꓐꓳ ꓔ ꓡꓳ꓿ ꓪꓴ-ꓢ ꓬꓲ ꓐꓯ ꓘꓶ ꓔꓯ ꓒꓵꓽ ꓛꓳˍ ꓟ ꓑꓶꓸ ꓓꓴ ꓙꓲ-ꓣꓴ ꓟꓬ ꓑꓬ ꓓꓴ ꓮꓽ ꓙꓵ ꓗꓪ ꓚꓬꓴ ꓙ ꓥꓳ ꓐꓯˍ ꓟ ꓬꓲ ꓟꓸ ꓟꓲꓽ ꓥ ꓪ꓿ ꓬꓲ ꓚꓰꓹ ꓪꓴꓸ ꓕꓳ ꓶ 6 ꓕꓱˍ ꓐꓰ 9 ꓕꓱ ꓗꓪ ꓛꓲ ꓠꓴꓽ ꓪꓽ ꓟꓸ ꓟꓲꓽ ꓙꓳˍ ꓓꓴ ꓟ ꓥꓳ꓿ ꓖꓳ ꓕꓲ ꓜꓶꓻ ꓢꓴ ꓗꓳꓸ ꓡꓳ ꓗꓪ ꓠꓴꓽ ꓪꓽ ꓠꓬ ꓪꓴ-ꓢ ꓐꓯ ꓘꓶ ꓒꓵꓽ ꓛꓳˍ ꓟ ꓠꓬ ꓬꓲ ꓮ ꓡꓲ ꓐꓰ ꓗꓹ ꓟ ꓕꓲ ꓣꓳ ꓡꓰ ꓟꓽ ꓟꓳˍ꓿ ꓠꓴꓽ ꓪꓽˍ ꓐꓰ ꓬꓲ ꓕꓲ ꓦꓲ ꓢꓴˍ ꓡꓰ ꓪꓴ-ꓢ ꓔꓯ ꓠꓲꓹ ꓠꓵ ꓢꓴ꓾ ꓪꓴ-ꓢ ꓝꓲ ꓘꓶꓽ ꓔꓯ ꓠ ꓠꓹ ꓢꓴ ꓥ ꓙꓳ꓿ ꓖꓳ ꓕꓯ ꓕꓲ ꓟꓲ ꓠꓯ ꓡꓱꓸꓼ ꓔꓯ ꓠꓬ ꓪꓴ-ꓢ ꓦꓶꓻ ꓠꓲꓹ ꓬꓯꓼ ꓡ ꓢꓲ ꓬꓲꓻ ꓙꓬ ꓟꓶꓸ ꓫꓵꓽ ꓠꓽ ꓟ ꓬꓲ ꓝꓲ ꓛꓲ ꓡꓺꓳ꓿ ꓠꓴꓽ ꓪꓽ ꓔꓯ ꓠꓬ ꓡꓲ ꓙꓰ ꓠꓹ ꓟ ꓐꓱ ꓦꓲ ꓡꓲ ꓓꓽ ꓟ ꓫꓬꓹ ꓝꓲ ꓓꓴ ꓟ ꓥꓳ꓿ ꓕꓱ ꓟ ꓠꓬ ꓫꓵꓽ ꓪꓴꓸ ꓠꓬꓲ ꓥ ꓡ꓿ ꓪꓴ-ꓢ ꓬꓲ ꓐꓯ ꓘꓶ ꓬꓲ ꓠꓲꓹ ꓡꓶꓽ ꓠꓯꓸꓼ ꓗꓪ ꓢꓯꓸ ꓔꓬ ꓢꓴ ꓔꓯ ꓠꓬ ꓟꓶꓽ ꓬꓰ ꓠ ꓗꓹ ꓟ ꓫꓵꓻ ꓠ ꓗꓹ ꓟ ꓙꓲ-ꓣꓴ ꓓꓴ ꓗꓪ ꓐꓰˍ ꓟꓲ ꓪꓴ-ꓢ ꓡꓰ ꓠꓴ ꓔꓯ ꓚꓬꓴ ꓙ ꓥꓳ ꓐꓯˍ ꓟ ꓠꓴꓽ ꓪꓽ ꓔꓯˍ ꓟꓲ ꓚꓬꓴ ꓙ ꓗꓷꓳ꓿ ꓬꓲ ꓚꓰꓹ ꓪꓴꓸ ꓕꓳ ꓶ 9 ꓕꓱ 28 29 ꓝꓲꓸ ꓗꓪ ꓡꓳꓸ ꓠꓬ ꓕꓯ ꓦꓲ ꓡꓲ ꓓꓽ ꓟ ꓗꓪ ꓐꓰ ꓚꓬꓴ ꓟꓶ ꓡꓰ ꓗꓸ ꓠꓯꓸ 350 ꓘꓳꓼ ꓢꓯꓸ ꓔꓬ ꓢꓰꓽ ꓡꓳ ꓐꓰ ꓐꓳ ꓔ ꓡꓳ꓿ ꓬꓲꓼ ꓤ ꓠꓬꓲ ꓤ ꓐꓴ꓾ ꓚꓱꓹ ꓟꓶ ꓐꓯˍ ꓟ ꓐꓯ ꓟꓴ ꓗꓪ ꓐꓰ ꓚꓱꓹ ꓟꓶˍ ꓟ ꓫꓵꓻ ꓖꓴ ꓗꓪ ꓐꓰ ꓡꓲꓹ ꓗꓷ ꓟꓶˍ ꓟ ꓠꓬ ꓡꓲꓹ ꓗꓷ ꓟꓶ ꓠꓽ ꓟ ꓠꓬ ꓪꓴ-ꓢ ꓔꓯ ꓐꓯ ꓓꓽ ꓟꓸ ꓓꓽ ꓢꓴ ꓬꓲ ꓐꓯ ꓘꓶ ꓬꓲ ꓕꓵꓼ ꓪ ꓔꓯ ꓠ ꓡꓳꓹ ꓒꓵꓽ ꓛꓳˍ ꓟ ꓕꓱ ꓟ ꓗꓪ ꓐꓰˍ ꓡꓰ ꓚꓱꓹ ꓟꓶ ꓓꓻ ꓥ ꓐꓰ ꓙꓽ ꓜꓲꓼ ꓠ ꓗꓹ ꓡꓳ꓿ ꓮꓽ ꓠꓱ ꓗꓪ ꓟ ꓓꓳ ꓙꓰ ꓕꓳ ꓶ 12 ꓕꓱ 23 ꓝꓲ ꓠꓯꓸꓼ ꓗꓪ ꓡꓳꓸ ꓠꓬ ꓕꓯ ꓬꓲ-ꓙꓲ ꓟꓵꓽ ꓗꓪ ꓬꓲ-ꓢꓷ-ꓡꓰ ꓡ ꓞꓳ ꓜꓽ ꓪꓴꓽ ꓫꓵꓻˍ ꓟ ꓗꓪ ꓐꓰ ꓚꓱꓹ ꓟꓶ ꓠꓹ ꓟ ꓠꓬ ꓮ ꓣꓳ ꓥ ꓡ ꓮꓸ ꓛꓵꓽ ꓥ ꓡ ꓢꓰꓼ ꓢꓲ ꓠꓲ ꓗꓹ ꓘꓶꓽ ꓬꓲꓻ ꓘꓴ ꓗꓪ ꓟꓲ ꓕꓯꓽ ꓢꓲ ꓗꓪ ꓖꓶ ꓟꓲ ꓖꓳ ꓡꓱ ꓠꓬ ꓠꓴ ꓪꓽ ꓚꓱꓹ ꓟꓶˍ ꓥꓳ ꓐꓯ ꓖꓶꓳ꓿ ꓳꓸ ꓟ ꓔꓯ ꓒꓵꓽ ꓛꓳ ꓠ ꓡꓳꓹ ꓢꓲ ꓠꓲ ꓖꓳ ꓡꓱ ꓟꓲ ꓔ ꓕꓯ ꓚꓵ ꓚꓵ ꓬꓲ-ꓙꓲ ꓕꓲ ꓗꓴꓷꓼ ꓡꓱꓸꓼ ꓗꓪ ꓜꓽ ꓪꓴꓽ ꓙꓵꓽ ꓫꓵꓻ ꓖꓴ ꓡꓰˍ ꓥ ꓟꓲ ꓬꓲ-ꓢꓷ-ꓡꓰ ꓐꓴ ꓗꓳꓸ ꓡꓳ ꓗꓪ ꓟꓽ ꓫꓵ꓿ ꓮꓸ ꓫꓵ ꓪꓴꓸ ꓠꓬꓲ ꓥ ꓡ ꓪꓴ-ꓢ ꓡꓰ ꓟꓸ ꓔ ꓟ ꓐꓯ ꓘꓶꓽ ꓔꓯ ꓒꓵꓽ ꓛꓳ ꓢꓲ ꓮ ꓣꓳ ꓢꓰꓽ ꓢꓲ ꓬꓲ ꓫꓵꓽ ꓟ ꓕꓱ ꓡꓱ ꓟꓬꓸ ꓟ ꓑꓶꓸ ꓓꓴ ꓒꓵꓽ ꓛꓳ ꓐꓯˍ ꓟ ꓠꓬ ꓬꓲꓼ ꓐꓯˍ ꓟ ꓬꓲ ꓟꓸ ꓟꓲꓽ ꓥ ꓡꓳ꓿ ꓮ ꓡꓲ ꓐꓯ ꓠꓬ ꓖꓳ ꓡꓱ ꓬꓲꓼ ꓐꓯ ꓕꓯ ꓠꓬ ꓮ ꓡꓲ ꓟꓲ ꓐꓯ ꓖꓳ ꓡꓱ ꓟꓬꓸ ꓕꓯ ꓪꓴ-ꓢ ꓦꓶꓻ ꓠꓲꓹ ꓟꓽ ꓬꓯꓼ ꓡ꓿ ꓬꓲ ꓚꓰ ꓪꓴꓸ ꓕꓳ ꓶ 19 ꓕꓱ 23 ꓝꓲꓸ ꓗꓪ ꓡꓳ ꓔꓶ ꓔꓯꓹ ꓟꓳꓸ ꓡꓳꓸ ꓟꓴ ꓓꓻ ꓡꓳ꓿ ꓟꓴꓽ ꓗꓪ ꓝꓲ ꓓꓴ ꓡꓰ ꓐꓯ ꓖꓶˍ ꓟ ꓠꓬ ꓠꓴ ꓪꓽ ꓟꓽ ꓫꓵ ꓠꓹ ꓟ ꓛꓰꓹ ꓙꓰ ꓪꓽ ꓚꓲ ꓗꓪ ꓓꓯ ꓙꓰ ꓗꓸ ꓠꓯꓸ ꓢ ꓕꓽ ꓕꓽ ꓛꓳ ꓔꓲ ꓒꓳꓹ ꓕꓽ ꓡꓳ ꓐꓰ ꓟꓸ ꓩꓴ ꓗꓷˍ ꓡꓳ꓿ ꓖꓳ ꓗꓪ ꓔꓲ ꓒꓳꓹ ꓟꓽ ꓡꓳˍ ꓟ ꓠꓬ ꓡꓳ ꓔꓶ ꓬꓲ ꓤ ꓬꓲ ꓮꓸ ꓟꓲꓽ ꓠꓬꓲꓽ ꓫꓵꓸ ꓕꓱ ꓟ ꓠꓬ ꓔꓲ ꓒꓳꓹ ꓟꓽ ꓡꓳ꓿ ꓮ ꓡꓲ ꓐꓯ ꓠꓬ ꓖꓳ ꓡꓱ ꓒꓵꓽ ꓛꓳˍ ꓟ ꓑꓶꓸ ꓓꓴ ꓠꓬꓲꓸ ꓫꓵꓻ ꓖꓴ ꓗꓪ ꓐꓰ ꓡꓲꓹ ꓙꓳ꓿ ꓢꓳ-ꓓꓳ-ꓟ ꓳ-ꓟꓷ-ꓡ ꓡꓳ ꓒꓱ ꓗꓪ ꓐꓰ ꓛꓳ ꓫꓬꓼ ꓡꓰ ꓖꓴˍ ꓟ ꓗꓪ ꓐꓰ ꓡꓲꓹ ꓙꓳ꓿ ꓖꓳ ꓡꓱ ꓥ ꓟꓲ ꓔꓲ ꓒꓳꓹ ꓡꓳꓸ ꓗꓷ ꓟ ꓬꓲ ꓡꓳ ꓔꓶ ꓤ ꓟꓶ ꓠꓽ ꓠꓲ ꓡꓲꓽ ꓖꓰ ꓪ ꓟꓽ ꓓ꓿ ꓐꓯ ꓠꓲꓹ ꓫꓵˍ ꓟ ꓠꓬ ꓪꓴ-ꓢ ꓬꓲ ꓟꓸ ꓘꓶꓽ ꓬꓲ ꓐꓯ ꓘꓶꓽ ꓔꓯ ꓠꓴ ꓢꓷꓸ ꓡꓰ ꓗꓪ ꓚꓳꓸ ꓠ ꓡꓳꓹ ꓒꓵꓽ ꓛꓳˍ ꓟ ꓠꓬ ꓪꓴ-ꓢ ꓡꓰ ꓠꓴ ꓔꓯ ꓙꓵꓽ ꓓꓴ ꓗꓪ ꓐꓰ ꓚꓱꓹ ꓙ ꓡ ꓚꓱꓹ ꓥ ꓪ ꓐꓰ ꓬꓲ ꓓꓽ ꓟ ꓕꓲ ꓘꓶꓽ ꓠꓬ ꓕꓱ ꓟ ꓥꓳ꓿ ꓕꓳ ꓪꓽ ꓐꓯˍ ꓟ ꓠꓬ ꓝꓲ ꓘꓶꓽ ꓟꓸ ꓘꓶꓽ ꓕꓽ ꓬꓰ ꓬꓰ ꓐꓯˍ ꓟ ꓐꓯ ꓘꓶꓽ ꓔꓯ ꓬꓲ ꓜꓲ ꓒꓵꓽ ꓛꓳˍ ꓟ ꓕꓱ ꓟ ꓠꓬ ꓪꓴ-ꓢ ꓕꓳ ꓪꓽ ꓔꓯ ꓒꓵꓽ ꓛꓳˍ ꓟ ꓐꓯˍ ꓟ ꓬꓲ ꓪꓴꓸ ꓕꓲ ꓘꓶꓽ ꓠꓬ ꓕꓱ ꓟ ꓥꓳ꓿ ꓠꓬꓲꓽ ꓟ ꓕꓲ ꓟ ꓙꓲ-ꓣꓴ ꓓꓴ ꓗꓪ ꓐꓰ ꓡꓲꓹ ꓖꓰ ꓚꓱꓹ ꓠꓬꓲꓽ ꓚꓱꓹ ꓕꓲ ꓚꓱꓹ ꓠꓬ ꓮꓸ ꓫꓵ ꓥ ꓡ꓿ ꓛꓬꓼ ꓖꓴ ꓬꓲˍ ꓟ ꓝꓴꓲ ꓬꓲ ꓐꓯˍ ꓟ ꓕꓱ ꓟ ꓠꓬ ꓓꓵꓽ ꓙ ꓒꓳꓹ ꓬꓲꓼ ꓡ ꓟ ꓕꓯ ꓐꓱ ꓫꓵꓽ ꓥ ꓪ꓿ ꓬ-ꓗꓴ 5 ꓕꓱ 13 ꓝꓲ 14 ꓝꓲ ꓗꓪ ꓡꓳꓸ ꓠꓬ ꓕꓯ ꓠꓻ ꓓꓴ ꓔꓯ ꓓꓻ ꓡꓰ ꓠꓹ ꓟ ꓫꓵꓻ ꓓꓴ ꓠꓻ ꓓꓴ ꓒꓬꓽ ꓓꓴ ꓔꓯ ꓚꓬꓴ ꓟꓶ ꓠꓹ ꓟ ꓠꓬ ꓠꓴ ꓪꓽ ꓕꓲ ꓣꓳ ꓛꓳꓽ ꓕꓲ ꓣꓳ ꓝꓴꓲ ꓬꓲ ꓡꓯꓽ ꓘꓳ ꓢꓲ ꓠꓲ ꓕꓲ ꓣꓳ ꓐꓱ ꓶ ꓕꓲ ꓣꓳ ꓶꓼ ꓓꓰꓽ ꓙ ꓡꓯꓽ ꓘꓳ ꓪꓴꓸ ꓕꓽ ꓠꓬ ꓠꓴ ꓪꓽ ꓔꓯ ꓠꓻ ꓓꓴ ꓓꓻ ꓡꓰˍ ꓥꓳ ꓐꓰ ꓬ-ꓗꓴ ꓡꓰ ꓕꓱ ꓡꓱ ꓘꓶꓸ ꓖꓶ ꓡ ꓟ ꓙꓳˍ ꓡꓳ꓿ 5 ꓕꓱ 13 ꓝꓲꓸ 14 ꓝꓲꓸ ꓗꓪ ꓛꓬꓻ ꓖꓴ ꓬꓲˍ ꓟ ꓕꓱ ꓟ ꓣꓳ ꓚꓲˍ ꓥ꓿ ꓛꓬꓻ ꓖꓴ ꓬꓲ ꓐꓯ ꓕꓯ ꓠꓬ ꓠꓬꓲꓸ ꓟꓲ ꓬꓲ ꓗꓷ ꓗꓪ ꓚꓳꓸ ꓠꓬ ꓥꓪ ꓟꓽ ꓬꓰꓳ ꓐꓯ ꓕꓲ ꓫꓵꓽ ꓟ ꓕꓱ ꓕꓲ ꓫꓵꓽ ꓟ ꓮ ꓟꓶ ꓚꓳꓸ ꓠꓽ ꓣꓳ ꓐꓯˍ ꓟ ꓠꓬ ꓚꓵ ꓚꓵ ꓛꓬꓻ ꓖꓴ ꓬꓲˍ ꓟ ꓔꓯ ꓐꓯ ꓬꓰˍ ꓡꓳ꓿ 2 ꓚ ꓟꓲ 23 ꓕꓱ 10 ꓝꓲꓸ 13 ꓝꓲꓸ ꓗꓪ ꓡꓳꓸ ꓠꓬ ꓕꓯ ꓬꓴ-ꓔ ꓪ ꓔꓲ ꓟ-ꓠ-ꓢꓲ ꓔꓯ ꓠꓬ ꓙꓵꓽ ꓫꓵꓻ ꓚ ꓡꓰ ꓞꓳꓹ ꓢꓲ ꓠꓲ ꓐ-ꓐꓲ-ꓡꓶ ꓗꓪ ꓧꓳꓽ ꓔꓯꓹ ꓙꓰꓳ ꓙꓳ꓿ ꓐ-ꓐꓲ-ꓡꓶ ꓗꓪ ꓧꓳꓽ ꓔꓯꓹ ꓙꓰ ꓕꓯ ꓮ ꓡꓲ ꓗꓷ ꓡꓰ ꓟꓸ ꓟꓽ ꓠ ꓢꓲ ꓠ ꓗ ꓕꓴ ꓢꓲ ꓠꓲ ꓙꓵꓽ ꓧꓳ ꓫꓵ ꓚ ꓠꓲ ꓞꓳꓹ ꓢꓲ ꓠꓲ ꓢꓲ ꓔꓯꓹ ꓙꓳ꓿ ꓬꓴ-ꓔ ꓪ ꓔꓲ ꓟ-ꓠ-ꓢꓲ ꓕꓱ ꓟ ꓠꓲꓹ ꓟ ꓗꓪ ꓟꓽ ꓜꓳꓽ ꓡꓰ ꓐꓷ ꓐꓰ ꓬꓲ ꓓꓵꓽ ꓙ ꓧꓪꓸ ꓛꓲ ꓡꓳ꓿ ꓠꓲꓹ ꓟ ꓡꓶꓸ ꓡꓳ꓿ ꓬꓲ ꓛꓬꓻ ꓖꓴ ꓬꓲ ꓡꓳ꓿ ꓛꓬꓻ ꓖꓴ ꓬꓲ ꓡ ꓟ ꓑꓶꓸ ꓓꓴ ꓐ-ꓐꓲ-ꓡꓶ ꓪ ꓔꓲ ꓡꓰ ꓙꓱ-ꓣꓴ-ꓢ-ꓡꓱ ꓗꓪ ꓬꓲꓼ ꓡ ꓝꓴ꓾ ꓬꓲꓼ ꓡ ꓢꓲ ꓠꓲ ꓬꓴ-ꓔ ꓪ ꓔꓲ ꓔꓲ ꓣꓱꓽ ꓝꓸ ꓢꓰꓽ ꓥ ꓐꓰ 2 ꓚ ꓟꓲ 23 ꓕꓱ 10 ꓝꓲꓸ 13 ꓝꓲꓸ ꓗꓪ ꓕꓱ ꓡꓱ ꓐꓳ ꓔ ꓥ꓿ ꓫꓵꓻ ꓖꓴ ꓗꓪ ꓠ ꓘꓴ ꓗꓪ ꓞꓳꓹ ꓟꓶ ꓡꓰˍ ꓟ ꓙꓵꓽ ꓚ ꓞꓳꓹ ꓟꓶ ꓡꓰ ꓥ ꓟꓲ ꓠꓲꓹ ꓟ ꓡꓶꓸ ꓢꓲ ꓓꓵꓽ ꓙ ꓒꓳꓹ ꓡꓳ ꓪꓴ-ꓢ ꓠꓬꓲꓸ ꓟꓬ ꓚꓪ ꓟꓽ ꓬꓰ ꓪ ꓟꓽ ꓜꓳꓽ ꓡꓰ ꓪ ꓥ ꓟꓸ ꓟꓽ ꓠ ꓗꓷ ꓟ ꓟꓸ ꓟꓽ ꓠ ꓗꓷ ꓟ ꓟꓽ ꓜꓳꓽ ꓡꓰ ꓐꓷ ꓟꓽ ꓜꓳꓽ ꓪ꓿ ꓮ ꓟꓶ ꓚꓳ ꓠꓲꓹ ꓟ ꓡꓶꓸ ꓪꓳ ꓡꓰ ꓐꓯ ꓕꓯ ꓠ ꓘꓴ ꓙꓵꓽ ꓚ ꓟ ꓖꓶ ꓒꓶꓻ ꓩꓴ ꓪ ꓙꓱ-ꓣꓴ-ꓢ-ꓡꓱ ꓗꓪ ꓔꓲ ꓪ ꓔꓲ ꓣꓱꓽ ꓝꓸ ꓥ ꓐꓰ ꓢꓷꓸ ꓪ ꓓꓻ ꓥ꓿ ꓬꓳ-ꓠ ꓕꓳ ꓶ 3 ꓕꓱ 1 ꓝꓲꓸ 10 ꓝꓲꓸ ꓗꓪ ꓡꓳꓸ ꓠꓬꓹ ꓔꓯ ꓠꓲ-ꓠꓲ-ꓪꓰ ꓢꓴ ꓔꓯ ꓠꓽ ꓬꓲ ꓦꓬꓼ ꓠꓬꓽ ꓙꓵꓽ ꓐꓯ ꓞꓷꓹ ꓦꓳ ꓫꓵꓽ ꓥ꓿ 40 ꓠꓬꓲ ꓠꓯꓸꓼ ꓗꓪ ꓠꓲ-ꓠꓲ-ꓪꓰ ꓠꓬ ꓬꓲ ꓧꓶꓽ ꓗꓷ ꓡꓰˍ ꓥꓳ꓿ ꓕꓲ ꓟ ꓠꓲꓹ ꓟꓽ ꓙꓳ ꓗꓷ ꓡꓰˍ ꓥꓳ ꓐꓰ ꓐꓯ ꓞꓷꓹ ꓗꓷ ꓫꓵꓽ ꓥꓳ꓿ ꓖꓳ ꓡꓱ ꓥ ꓟꓲ ꓠꓲ-ꓠꓲ-ꓪꓰ ꓢꓴ ꓮ ꓡꓲ ꓐꓯˍ ꓡ ꓠꓲꓹ ꓟ ꓡꓶꓸ ꓪ ꓔꓲ ꓙꓵꓽ ꓠꓬꓲꓸ ꓕꓲ ꓗꓪ ꓐꓰ ꓬꓯꓼ ꓡ ꓙꓱꓽ ꓤ ꓗꓪ ꓛꓲ ꓠꓲꓹ ꓟ ꓡꓶꓸ꓿ ꓠꓲꓹ ꓟ ꓡꓶꓸ ꓛꓬ ꓖꓴ ꓬꓲ ꓠꓬꓲꓸ ꓟꓬ ꓙꓳ ꓕꓱ ꓡꓱ ꓟꓽ ꓬꓰꓳ ꓐꓯ ꓕꓯ ꓬꓯꓼ ꓡ ꓠ ꓗꓹ ꓟ ꓫꓸ ꓙꓵ ꓟꓽ ꓙꓲ ꓓꓴ 40 ꓠꓬꓲ ꓗꓪ ꓧꓶꓽ ꓡꓰ ꓠ ꓗꓹ ꓟ ꓚꓱꓹ ꓮꓽ ꓙꓵ ꓔꓯ ꓫꓬꓹ ꓡꓰꓳ꓿ ꓠꓬꓲꓸ ꓟꓲ ꓟꓲ ꓠꓯ ꓕꓱ ꓟ ꓠꓯꓸꓼ ꓗꓪ ꓬꓯꓼ ꓡ ꓠ ꓗꓹ ꓟ ꓪꓴ-ꓢ ꓡꓰ ꓟꓳꓸ ꓙ ꓔ ꓟ ꓮ ꓟꓬ ꓫꓵꓽ ꓙꓳˍ ꓡꓰ ꓣꓳ ꓟꓽ ꓢꓷ꓿ ꓮꓸ ꓫꓵ ꓪꓴꓸ ꓠꓬꓲ ꓟꓳꓸ ꓙ ꓮ ꓡꓲ ꓟꓸ ꓡꓰ ꓟꓸ ꓟꓽ ꓠ ꓮ ꓡꓲ ꓐꓯ ꓡꓰ ꓐꓯ ꓟꓽ ꓠ ꓕꓲ ꓣꓳ ꓟ ꓟꓲ ꓠꓯ ꓞꓳ ꓤ ꓕꓲ ꓣꓳ ꓟ ꓑ ꓠꓽ ꓓꓰ ꓩꓴ ꓓꓴ ꓥ ꓐꓯ ꓢꓲ ꓠꓲ ꓪꓴ-ꓢ ꓢꓲ ꓗ ꓟ ꓟꓳꓸ ꓡ ꓢꓲ ꓠꓲ ꓓꓶꓽ ꓓꓴ ꓟ ꓓꓶꓽ ꓔꓬ ꓪ ꓓꓶꓽ ꓡ ꓪ꓿ ꓓꓶꓽ ꓡ ꓕꓯ ꓠꓬꓲ ꓠꓲꓹ ꓟ ꓡꓶꓸ ꓐꓯ ꓟꓽ ꓡꓶꓸ ꓐꓯ ꓡ ꓕꓯ ꓮꓽ ꓐꓽˍ ꓟ ꓠꓲ ꓥ ꓟꓲ ꓕꓱ ꓡꓱ ꓥꓳ꓿ ꓢꓲ ꓗꓹ ꓟ ꓕꓲ ꓫꓵꓽ ꓕꓲ ꓗꓹ ꓔꓯꓹ ꓡ ꓢꓲ ꓠꓲ ꓠꓴ ꓛꓬꓻ ꓣꓳ ꓟꓽ ꓐꓯ ꓢꓯꓼ꓾ ꓠꓲꓹ ꓟ ꓟꓽ ꓡꓶꓸ ꓢꓯꓼ꓾ ꓥꓳꓽ ꓣꓳ ꓟꓽ ꓐꓯ ꓢꓯꓼ ꓐꓯ ꓕꓯ ꓥ ꓥꓳꓽ ꓡꓰꓳ ꓟ ꓮꓽ ꓐꓽꓳ꓾ ꓥꓪ ꓥꓳꓽ ꓡꓰꓳ꓾ ꓥꓪ ꓛꓬꓻ ꓡꓰꓳ꓾ ꓮ ꓟꓶ ꓙꓳ ꓠꓬꓲꓸ ꓟꓬꓽ ꓙꓳ ꓟꓽ ꓣꓳ ꓐꓯ ꓕꓽ ꓢ ꓕꓶꓹ ꓓꓶꓽ ꓠ ꓔ ꓟ ꓙꓽ ꓖꓶ ꓦ ꓓꓴ ꓟ ꓖꓶ ꓮ ꓔꓲꓸ ꓤ ꓕꓲ ꓕꓶꓹ ꓤ ꓓꓶꓽ ꓢꓲ ꓠꓲ ꓪꓴꓸ ꓐꓯ ꓠꓴ ꓙꓲ ꓙꓲ ꓚꓵꓸ ꓔ ꓥ ꓐꓯ ꓕꓲ ꓖꓼ ꓔꓳꓸ ꓣꓳ꓿ ꓖꓳ ꓡꓱ ꓥ ꓟꓲ ꓛꓬꓻ ꓖꓴ ꓟ ꓡꓲ ꓡꓲ ꓬꓲ ꓡ ꓟꓽ ꓫꓳ ꓥꓳꓽ ꓬꓲ ꓪꓽ ꓐꓯ ꓖꓶ ꓚꓬꓸ ꓡꓰ ꓟꓽ ꓙ ꓢꓲ ꓟꓶ ꓓꓴꓽˍ ꓡꓰ ꓕꓲ ꓡꓰ ꓔꓬ ꓔ ꓠꓽ ꓠꓲ ꓕꓲ ꓕꓶꓹ ꓓꓶꓽˍ ꓐꓰ ꓠꓴ ꓢꓪꓸ ꓦ ꓓꓴ ꓟ ꓟꓲ ꓥꓪ ꓛꓳꓽ ꓕꓶꓹˍ ꓟꓲ ꓓꓶꓽ ꓠ ꓗꓷ ꓡꓰˍ ꓥꓳ꓿ ꓖꓳ ꓡꓱ ꓠꓬꓲ ꓝꓴꓲ ꓬꓰˍ ꓟ ꓠꓬ ꓙꓲ ꓖꓴ ꓙꓳ ꓓꓴ꓾ ꓠꓲꓹ ꓟ ꓡꓶꓸˍ ꓟ ꓓꓵꓽ ꓙ ꓒꓳꓹ ꓬꓲꓼ ꓡ ꓟ ꓠꓬ ꓙꓲ ꓖꓴ ꓙꓳ ꓡ ꓓꓴ꓿ ꓕꓱ ꓡꓱ ꓫꓵꓽ ꓥ ꓐꓷ꓿ ꓮꓽ ꓠꓱ ꓠꓲꓹ ꓠꓲ ꓪꓰ ꓢꓴ ꓔꓯ ꓥ ꓟꓲ ꓬꓲ ꓖꓳ ꓡꓱ ꓥꓳ꓿ ꓬꓲ ꓖꓳ ꓙꓲ ꓖꓴ ꓓꓽ ꓟ ꓒꓬꓱꓼ ꓡ꓿ ꓟ-ꓠ-ꓢꓲ ꓔꓯ ꓥ ꓟꓲ ꓖꓳ ꓖꓳ ꓡꓱ ꓥꓳ꓿ ꓠꓲꓹ ꓟ ꓡꓶꓸ ꓢꓲ ꓛꓬ ꓖꓴ ꓬꓲ ꓢꓲ ꓓꓵꓽ ꓙ ꓒꓳꓹ ꓬꓲꓼ ꓡ ꓕꓽ ꓬꓲ ꓔꓯ ꓓꓶꓽˍ ꓟ ꓠꓽ ꓡ ꓪ ꓫꓵꓽ ꓥ ꓪ꓿ ꓠꓬꓲꓸ ꓟꓲ ꓣꓳ ꓐꓴ ꓥ ꓟꓲ ꓪꓴ-ꓢ ꓤ ꓠꓱ ꓬꓰˍ ꓟ ꓗꓪ ꓟꓽ ꓜꓳꓽ ꓡꓰˍ ꓟ ꓬꓲ ꓫꓵꓹ ꓙꓵ ꓪꓴ-ꓢ ꓟꓽ ꓠꓲꓹ ꓒꓴˍ ꓟ ꓮꓸ ꓫꓵ ꓙꓳˍ ꓡ꓿ ꓕꓱ ꓡꓱ ꓫꓵꓽ ꓟ ꓢꓲꓽ ꓫꓬ ꓕꓳ ꓶ ꓗꓪ ꓣꓳ ꓥ ꓟꓲ ꓢꓷꓸ ꓢꓴˍ ꓓꓰꓽ ꓥ ꓪ꓿ ꓥꓪ ꓫꓱꓹ ꓕꓱ ꓟ ꓟꓽ ꓜꓳꓽ ꓢꓲꓽ ꓐꓷ꓾ ꓪꓴ-ꓢ ꓟꓽ ꓗꓹ ꓛꓲ ꓟ ꓮ ꓟꓬ ꓫꓵꓽ ꓬꓰ ꓔꓬ ꓢꓰꓽ ꓡ꓿ ꓕꓱ ꓡꓱ ꓫꓵꓽ ꓔꓯ ꓣꓳ ꓓꓵꓽ ꓙ ꓖꓪꓽ ꓠꓬꓲ꓾ ꓓꓵꓽ ꓙ ꓡꓽ ꓠꓬꓲ꓾ ꓓꓵꓽ ꓙ ꓟꓲꓹ ꓠꓬꓲ ꓠ ꓗꓹ ꓫꓵꓽ ꓥ ꓪ꓿ ꓠꓻ ꓫꓵꓽ ꓠꓻ ꓙꓵꓽ ꓠꓬꓲ ꓚꓳꓸ ꓙꓳ꓾ ꓖꓪ ꓚꓳꓸ ꓙꓳ꓾ ꓙꓱ ꓦꓲ ꓖꓪ ꓑꓲꓸ ꓩ ꓙꓳ꓾ ꓠꓬꓲ ꓑꓲꓸ ꓩ ꓙꓳ꓿ ꓮꓳ ꓟꓽ ꓢꓲ ꓗꓹ ꓟ ꓕꓲ ꓟꓳꓸ ꓔꓬ ꓓꓴ ꓥꓳ ꓡꓯ꓿ ꓠꓴ ꓮ ꓡꓲ ꓬꓲꓼ ꓢ ꓐꓯ ꓮ ꓟꓶ ꓠꓴ ꓥꓳ ꓡꓱ ꓐꓯ ꓟꓽ ꓐꓯ ꓐꓯ ꓓꓴ ꓟ ꓕꓱ ꓡꓱ ꓟꓳꓸ ꓩꓴ ꓡ ꓪꓴꓸ ꓙꓱ ꓟꓽ ꓐꓯ ꓥꓳ ꓐꓯ ꓠꓴ ꓔꓯ ꓓꓶꓽˍ ꓥꓳ ꓐꓯ ꓟ ꓬꓲ ꓟꓸ ꓟꓲꓽ ꓟ ꓡ ꓪꓴꓸ ꓫꓵꓽ ꓥ ꓪ꓿ ꓠꓲꓹ ꓠꓲ ꓪꓰ ꓢꓴ ꓔꓯ ꓡꓰ ꓐꓰ ꓣꓳ ꓔꓯ ꓮ ꓠꓬꓲ ꓦꓬꓼ ꓟꓽ ꓢꓷꓸ ꓟ ꓠꓲꓹ ꓠꓲ ꓪꓰ ꓢꓴ ꓔꓯ ꓡꓲ ꓞꓲ ꓠꓬꓲ ꓔꓯ ꓓꓶꓽ ꓠꓹ ꓟ ꓟꓳꓸ ꓙ ꓦ ꓪ꓿ ꓖꓳ ꓡꓱ ꓥ ꓟꓲ ꓪꓽ ꓠꓽ ꓜꓽ ꓓꓴ ꓚꓵꓸ ꓠꓬꓲ ꓟꓬ ꓐꓲ ꓓꓳ ꓠꓬꓲ ꓓꓵꓽ ꓙ ꓒꓳꓹ ꓬꓲꓼ ꓡ ꓠꓬꓲ ꓬꓲ ꓔꓬ ꓬꓰ-ꓢꓴ ꓡꓰ ꓕꓱ ꓡꓱ ꓐꓯˍ ꓠꓴ ꓪꓽ ꓣꓳ ꓗꓴ ꓓꓵꓽ ꓔꓲꓹ ꓖꓶ ꓢꓴ ꓣꓳ ꓦ ꓛꓳꓽ ꓒꓯꓹ ꓪꓴꓸ ꓠꓽ ꓜꓽ ꓓꓴ ꓙꓲꓻ ꓙꓲꓻ ꓚꓵꓸ ꓔ ꓡꓰ ꓬꓰ-ꓢꓴ ꓠꓴ ꓛꓳꓽ ꓒꓯꓹ ꓟ ꓜꓽ ꓓꓴ ꓟꓽ ꓚꓵꓸ ꓔ ꓟꓽ ꓥ꓿ ꓕꓱ ꓡꓱ ꓜꓴ ꓟ ꓪꓽ ꓡꓰ ꓟꓽ ꓜꓽ ꓓꓴ ꓚꓵꓸ ꓢ ꓪꓽ ꓟꓽ ꓘꓴˍ ꓟꓽ ꓥ꓿ ꓕꓱ ꓡꓱ ꓐꓯꓳ꓿ ꓬꓰ-ꓢꓴ ꓡꓰ ꓐꓯ ꓕꓯ ꓡꓰ ꓐꓯˍ ꓟꓯꓸ ꓡꓰ ꓒ ꓔꓬ ꓕꓯ ꓠꓬ ꓜꓽ ꓓꓴ ꓚꓵꓸ ꓛꓵˍ ꓡ ꓚꓵꓸ ꓟꓽ ꓛꓵ꓿ ꓖꓳ ꓡꓱ ꓥ ꓟꓲ ꓜꓽ ꓓꓴ ꓚꓵꓸˍ ꓟ ꓦꓬꓼ ꓠꓬꓲ ꓝꓮꓲ ꓙꓳ ꓡ ꓢꓰꓽ ꓥꓳ ꓐꓰ ꓘꓴ ꓜꓲ ꓞꓳ ꓔꓯˍ ꓟꓲ ꓕꓱ ꓡꓱ ꓐꓯ ꓖꓶˍ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓕꓱ ꓡꓱ ꓗꓷ ꓡ ꓕꓯ ꓕꓱ ꓟ ꓔꓯ ꓠꓻ ꓫꓵꓽ ꓟ ꓔꓯ ꓠꓴ ꓪꓽ ꓜꓴ ꓮ ꓡꓲ ꓢꓲ ꓗꓽ ꓤ ꓐꓯ ꓥ꓿ ꓠꓴ ꓙꓲꓻ ꓙꓲ ꓓꓵꓽ ꓙ ꓠꓬꓲ ꓕꓲ ꓗꓪ ꓠꓷꓼ ꓕꓲ ꓗꓪ ꓬꓯꓼ ꓖꓶ ꓠꓽ ꓡꓲꓽ ꓟ ꓬꓲ ꓙꓵꓻ 20 ꓙꓵꓻ ꓟꓽ ꓞꓲ ꓢꓯꓸ ꓔꓯ ꓘꓴꓻ ꓢꓲꓽ ꓟꓬ ꓙꓳ꓿ ꓕꓱ ꓗꓪ ꓠꓯꓼ ꓕꓱ ꓗꓪ ꓠꓷꓼ ꓡ ꓢꓲꓽ ꓟꓬ ꓙꓳ꓿ ꓮ ꓡꓲ ꓬꓲ ꓠꓯ ꓮ ꓡꓲ ꓢꓯꓼ ꓟꓽ ꓦ ꓦ ꓢꓲ ꓟꓶ ꓓꓴꓽ ꓡꓰ ꓔꓬ ꓟꓽ ꓠ ꓡꓯꓼ ꓗꓷ꓿ ꓳꓸ ꓟ ꓔꓯ ꓠꓴ ꓢꓯꓼ ꓪꓽ ꓗꓪ ꓙꓳ ꓗꓽ ꓠ ꓙꓳ ꓫꓬꓼ ꓥ꓿ ꓗꓹ ꓟꓲ ꓗꓹ ꓟꓽ ꓠ ꓓꓵꓽ ꓟꓲ ꓓꓵꓽ ꓙ ꓟꓽ ꓠ ꓟꓳꓻ ꓬꓲꓼ ꓟꓽ ꓟꓳꓻ ꓠꓯ ꓠꓯ ꓐꓯ ꓖꓯ ꓡꓰ ꓐꓯ ꓔꓶ ꓙꓳ ꓐꓯ ꓠꓬ ꓳ ꓗꓪ ꓡ ꓐꓴ ꓡꓯ ꓐꓯ ꓠꓴ ꓢꓷꓸ ꓐꓯ ꓢꓯ ꓮꓸ ꓫꓵ ꓚ ꓟꓽ ꓠ ꓟ ꓗꓪ ꓬꓲ ꓢꓯꓼ ꓗꓪ ꓙꓳ ꓕꓶꓻ ꓙꓳ ꓬꓲ ꓠꓽ ꓠꓴ ꓚꓴꓽ ꓬꓰ ꓗꓪ ꓙꓳ ꓠ ꓘꓴ ꓮ ꓠꓬꓲ ꓕ ꓡꓰ ꓠꓲ ꓠꓴ ꓕ ꓘꓪ ꓙꓳ ꓫꓬꓼ ꓥ꓿ ꓕ ꓟꓽ ꓘꓪ ꓡꓯ ꓕꓱ ꓟ ꓠꓽ ꓕ ꓘꓪ ꓓꓴ ꓟ ꓕꓲ ꓚꓱꓹ ꓡꓰ ꓙꓳ ꓥ꓿ ꓪꓴ-ꓢ ꓳ꓾ ꓥꓪ ꓠꓴꓽ ꓫꓱꓽ ꓗꓳꓸ ꓙꓰˍ ꓟ ꓟꓽ ꓜꓳꓽ ꓡꓰˍ ꓟ ꓮꓽ ꓙꓵ ꓟ ꓠꓬꓲꓸ ꓟꓲ ꓬꓰ ꓚꓳ ꓥꓪ ꓠꓴꓽ ꓠꓲꓹ ꓟ ꓡꓶꓸ ꓥꓳ꓿ ꓡꓯꓽ ꓫꓵ ꓠꓴ ꓣꓱꓽ ꓬꓯꓼˍ ꓟ ꓠꓯꓸꓼ ꓗꓪ ꓠꓴ ꓠꓲꓹ ꓡꓶꓽ ꓠꓯꓸꓼ ꓗꓪ ꓥꓪ ꓠꓴꓽ ꓢꓯꓸ ꓔꓬ ꓥꓳ꓿ ꓪꓴꓸ ꓕꓲ ꓘꓶꓽ ꓟ ꓕꓲ ꓪꓴ-ꓢ ꓡꓰ ꓠꓴ ꓔꓯ ꓕ ꓙ ꓡ ꓗꓽ ꓙ ꓡ ꓢꓲ ꓟꓽ ꓥ ꓕꓽ ꓣꓳ ꓣꓳ ꓢꓯꓼ ꓗꓪ ꓚꓬꓴ ꓠꓬꓲ ꓢꓯꓼ ꓕꓵꓼ ꓡꓰ ꓮꓽ ꓔꓳ ꓢꓯꓼ ꓕꓵꓼ ꓗꓹ ꓥꓳ꓿ ꓳ ꓡꓱ ꓐꓯ ꓟꓽ ꓢꓯꓼ ꓕꓵꓼ ꓕꓵꓼ ꓦꓯꓼ ꓦꓯꓼ ꓙꓳ ꓙꓳ ꓔꓶ ꓚꓳ ꓡꓰ ꓐꓯ ꓐꓱ ꓫꓵꓽ ꓗꓷ ꓟꓽ ꓥ꓿ ꓖꓳ ꓟ ꓥ ꓟꓲ ꓞꓳ ꓤ ꓗꓷ ꓪꓴꓸ ꓠꓶꓸ ꓟ 12 ꓗꓴ ꓟꓽ ꓞꓲ ꓕꓲ ꓪꓵꓸ ꓮꓽ ꓘꓶꓽ ꓫꓬ ꓟ ꓢꓶꓽ ꓕꓲ ꓢꓶꓽ ꓟ ꓡꓰ ꓢꓳ ꓖꓴ ꓟꓽ ꓓ ꓐꓱ ꓬꓰ ꓠꓲ ꓮꓽ ꓟ ꓪꓴꓸ ꓠꓶꓸ ꓮꓽ ꓟ ꓓꓵꓽ ꓙꓽ ꓓꓴ ꓟꓲ ꓙꓳ ꓢꓰꓽ ꓥ꓿ ꓥ ꓡꓳ꓿ ꓖꓳ ꓟ ꓠꓬ ꓠꓬꓲꓽ ꓘꓶꓽ ꓕꓲ ꓘꓶꓽ ꓟ ꓥ ꓪ꓿ ꓢ ꓘꓶꓽ ꓕꓲ ꓘꓶꓽ ꓙꓲ-ꓣꓴ ꓓꓴ ꓡ ꓕꓯ ꓗꓽ ꓚꓱꓹ ꓟ ꓡꓲ ꓖꓰ ꓚꓱꓹ ꓟ ꓠꓬ ꓢ ꓟ ꓕꓲ ꓟ ꓠꓬ ꓮꓸ ꓫꓵ ꓥ ꓐꓯ ꓕꓯ ꓠꓬ ꓪꓴ-ꓢ ꓔꓯ ꓓꓽ ꓪꓴꓸ ꓚꓬꓹ ꓔ ꓟ꓾ ꓪꓴ-ꓢ ꓬꓲ ꓠꓲꓹ ꓡꓶꓽ ꓠꓯꓸꓼ ꓗꓪ ꓓꓽ ꓪꓴꓸ ꓚꓬꓹ ꓢꓲ ꓠꓲ ꓮꓸ ꓫꓵ ꓗꓪ ꓥ ꓟꓲ ꓪꓴ-ꓢ ꓔꓯ ꓠ ꓐꓽ ꓕꓲ ꓗꓷ ꓔ ꓟ ꓕꓱ ꓟ ꓠꓽ ꓠꓲ ꓙꓲ-ꓣꓴ ꓓꓴ ꓗꓪ ꓐꓰ ꓡꓲ ꓖꓰ ꓚꓱꓹ ꓥ꓿ ꓟ-ꓕꓲ 6 ꓕꓱ 33 ꓝꓲꓸ ꓗꓪ ꓬꓲ ꓗꓴꓷꓼ ꓐꓰ ꓬꓲ ꓙꓵꓻ ꓫꓬꓹ ꓟ ꓔꓯ ꓧꓶꓸ ꓕꓯ ꓧꓪ ꓖꓳ ꓡꓱ ꓠꓬ ꓗꓸ ꓠꓯꓸ ꓣꓱꓽ ꓬꓰˍ ꓟ ꓮꓽ ꓙꓵˍ ꓟꓲ ꓠꓴ ꓪꓽ ꓔꓯ ꓖꓶ ꓡ ꓥꓳ ꓐꓯˍ ꓥ꓿ ꓮꓽ ꓠꓱ ꓗꓪ ꓟ ꓪ ꓔꓲ ꓬꓴ-ꓔ ꓪ ꓔꓲ ꓧꓶꓸ ꓫꓵ ꓧꓶꓸ ꓬꓯꓼ ꓔꓯ ꓡꓳꓸ ꓠꓬꓹ ꓕꓯ 2 ꓪ ꓔꓲ 18 ꓕꓱ 5 ꓝꓲꓸ ꓗꓪ ꓬꓴ-ꓔ ꓪ ꓔꓲ ꓐꓴ ꓗꓳꓸ ꓡꓳ ꓗꓪ ꓧꓶꓸ ꓫꓵ ꓧꓶꓸ ꓬꓯꓼ ꓡꓰ ꓐꓰ ꓬꓲ-ꓢꓷ-ꓡꓰ ꓐꓴ ꓬꓲꓻ ꓧꓳꓽ ꓧꓪꓽ ꓪꓴ-ꓢ ꓔꓯ ꓦ ꓡꓱ ꓐꓳ ꓢꓴ ꓠꓬ ꓧꓶꓸ ꓕꓯˍ ꓟꓲ ꓟꓽ ꓙꓳ ꓠꓬꓲ ꓗꓸ ꓠꓯꓸˍ ꓟꓲ ꓟꓽ ꓙꓳ꓿ ꓧꓶꓸ ꓫꓵ ꓧꓶꓸ ꓬꓯꓼ ꓐꓯ ꓕꓲ ꓣꓳ ꓟ ꓬꓴ-ꓔ ꓪ ꓔꓲ ꓕꓱ ꓕꓲ ꓣꓳ ꓟ ꓠꓽ ꓪꓴ-ꓢ ꓔꓯ ꓮꓽ ꓘꓶꓸ ꓦ ꓡꓱ ꓐꓳ꓿ ꓪꓴ-ꓢ ꓠꓯꓸꓼ ꓗꓪ ꓡꓰ ꓔꓬ ꓪꓴ-ꓢ ꓔꓯ ꓡꓰ ꓓꓽ ꓪꓴꓸ ꓚꓬꓹ ꓫꓵꓽ ꓕꓲ ꓣꓳ ꓥ ꓐꓷ꓿ ꓬꓲ ꓡꓰ ꓐꓰ ꓗꓹ ꓟ ꓠꓬ ꓧꓶꓸ ꓕꓯ ꓖꓶ ꓟꓽ ꓙꓳ꓾ ꓗꓸ ꓠꓯꓸ ꓖꓶ ꓟꓽ ꓙꓳ ꓙꓳ꓿ ꓪꓴꓸ ꓠꓬꓲ ꓗꓪ ꓛꓲ ꓦ ꓡꓱ ꓐꓳ ꓓꓻˍ ꓟ ꓬꓴ-ꓔ ꓪ ꓔꓲ ꓧꓶꓸ ꓫꓵ ꓧꓶꓸ ꓬꓯꓼ ꓐꓯˍ ꓟ ꓣꓳ ꓢꓷꓸ ꓓꓴ ꓟ ꓥꓳ꓿ ꓕꓲ ꓠꓬꓲ ꓙꓳˍ ꓠꓬ ꓬꓹ-ꓫꓵ ꓪ ꓔꓲ ꓡꓰ ꓕꓳ ꓶ ꓡꓯꓼ ꓫꓴ ꓟ ꓕꓲ ꓫꓵꓽ ꓐꓳ ꓩꓴ ꓡ꓿ ꓮ ꓡꓲ ꓬꓰ ꓟꓽ ꓗꓴꓸ ꓪꓴ-ꓢ ꓐꓯ ꓢꓲ ꓢꓲꓽ ꓫꓬ ꓦꓲ ꓗꓪ ꓔꓯꓹ ꓢꓲ ꓖꓪ ꓢ ꓡ ꓟ ꓗꓪ ꓔꓯꓹ ꓢꓲ ꓛꓱꓽ ꓟ ꓬꓰ ꓪꓴ-ꓢ ꓕꓱ ꓢꓲ ꓠꓯꓹ ꓘꓶ ꓬꓹ-ꓫꓵ ꓪ ꓔꓲ ꓢꓲ ꓠꓯꓹ ꓘꓶ ꓠꓲ ꓕꓳ ꓶ ꓟ ꓕꓲ ꓐꓳ ꓦ ꓐꓴ ꓥ꓿ ꓥ ꓡꓲ ꓬꓰ ꓟꓽ ꓗꓴꓸ ꓪ꓿ ꓕꓯ ꓠꓴ ꓔꓯ ꓓꓽ ꓪꓴꓸ ꓡꓯꓼ ꓙꓳ ꓥꓳ꓾ ꓠꓴ ꓔꓯ ꓓꓽ ꓪꓴꓸ ꓥꓳ꓾ ꓠꓴ ꓡꓰ ꓟꓽ ꓬꓰ ꓙ ꓥꓪ ꓠꓴ ꓮꓽ ꓔꓳ ꓡꓰ ꓥꓳ ꓐꓯ ꓟ ꓪꓴ-ꓢ ꓔꓯ ꓦ ꓡꓱ ꓐꓳ ꓢꓲ ꓕꓱ ꓡꓱ ꓬꓰ ꓕꓯ ꓕꓲ ꓦꓬꓼ ꓟ ꓠꓯꓸꓼ ꓗꓪ ꓕꓲ ꓫꓬꓹ ꓦꓲ ꓟꓶ ꓕꓲ ꓫꓬꓹ ꓦꓲ ꓟꓶ ꓟꓴꓽ ꓗꓪ ꓝꓲ ꓓꓴ ꓡꓰ ꓓꓶꓽ ꓡꓳ ꓩꓴ ꓖꓴ ꓪ꓿ ꓕꓱ ꓡꓱ ꓗꓹ ꓪ ꓫꓵꓽ ꓥ ꓐꓷ꓿ ꓕꓱ ꓟ ꓠꓬ ꓠꓬꓲꓽ ꓪ ꓔꓲ 19 ꓕꓱ 35 ꓝꓲꓸ ꓗꓪ ꓙꓳˍ ꓡꓳ꓿ ꓪꓴ-ꓢ ꓔꓯ ꓓꓽ ꓪꓴꓸ ꓚꓬꓹ ꓢꓴ ꓧꓶꓹ ꓫꓵ ꓧꓶꓹ ꓬꓯꓼ ꓡꓰ ꓐꓰ ꓗꓹ ꓢꓴ ꓧꓶꓹ ꓫꓵ ꓧꓶꓹ ꓬꓯꓼ ꓠꓽ ꓬꓲ ꓫꓵꓻ ꓦꓬꓼ ꓠꓬꓲ ꓛꓲ ꓖꓴ ꓫꓵꓽ ꓥꓳ ꓡꓯ꓿ ꓟꓷꓽ ꓠꓷꓹ ꓝꓸ ꓢꓴ ꓬꓲ-ꓢ-ꓬ ꓡꓰ ꓐꓯ ꓠꓬ ꓪ ꓔꓲꓳ꓾ ꓠꓴ ꓘꓹ ꓛꓬ ꓗꓪ ꓠꓴ ꓬꓲꓼ ꓔ ꓖꓴ ꓗꓪ ꓬꓲꓼ ꓔ ꓟ ꓗꓪ ꓠꓬꓲꓸ ꓟꓲ ꓗꓪ ꓙꓳ ꓠꓴ ꓟꓽ ꓔꓴ ꓡꓺꓳ꓿ ꓔꓴ ꓡ ꓟꓽ ꓗꓪ ꓡꓰꓳ꓿ ꓠꓴ ꓐꓱ ꓶ ꓔꓬ ꓦꓬꓼ ꓠꓬꓲ ꓟ ꓠꓴ ꓜꓶꓻ ꓮꓽ ꓙꓵ ꓠꓬ ꓗꓪ ꓖꓴ ꓡꓰ ꓪ꓿ ꓖꓳ ꓡꓱ ꓠꓬꓲ ꓠꓴ ꓟꓽ ꓫꓵꓻ ꓕꓲ ꓑꓽ ꓟ ꓠꓴ ꓤ ꓠꓴ ꓠꓲ ꓐꓴ ꓔꓯ ꓫꓸ ꓪ ꓟ ꓟꓸ ꓔꓲ ꓮ ꓗꓪ ꓢꓲꓽ ꓒ ꓢꓲꓽ ꓟ ꓐꓴ ꓔꓯ ꓙꓵꓽ ꓚꓱꓹ ꓙꓵꓽ ꓡꓰ ꓟ ꓮꓽ ꓚꓵ ꓟꓸ ꓔꓲ ꓮ ꓡꓲ ꓥ ꓠꓴ ꓘꓹ ꓛꓬ ꓗꓪ ꓐꓰ ꓔꓴ ꓡ ꓟꓽ ꓗꓪ ꓐꓯ ꓗꓷꓳ꓿ ꓖꓳ ꓕꓯ ꓧꓶꓹ ꓫꓵ ꓧꓶꓹ ꓬꓯꓼ ꓠꓬ ꓡꓰ ꓐꓯ ꓗꓷ ꓛꓲ ꓔꓯ ꓟꓳꓸ ꓒꓳꓹ ꓢꓲ ꓟꓬ ꓐꓲ ꓓꓳ ꓢꓲ ꓕꓲ ꓑꓽ ꓔꓲ ꓮꓽ ꓫꓵ ꓠꓲꓹ ꓟꓽ ꓫꓵˍ ꓟ ꓮ ꓔꓯ ꓫꓱꓸ ꓤ ꓢꓲꓽ ꓡꓯ ꓐꓯ ꓠꓴ ꓟ ꓕꓱ ꓡꓱ ꓐꓯ ꓕꓽ 15 ꓘꓳꓼ ꓫꓵꓻ ꓦꓬꓼ ꓠꓬꓲ ꓗꓪ ꓛꓲˍ ꓥ ꓟꓲ 15 ꓘꓳꓼ ꓚꓵꓹ ꓙꓶ ꓩꓴ ꓡ ꓪ꓿ ꓕꓱ ꓟ ꓮꓸ ꓫꓵ ꓪꓴꓸ ꓠꓬꓲ ꓥ ꓡ꓿ ꓫꓵꓻ ꓦꓬꓼ ꓠꓬꓲ ꓔꓯ 15 ꓘꓳꓼ ꓚꓵꓹ ꓙꓶˍ ꓟ ꓧꓶꓹ ꓫꓵ ꓧꓶꓹ ꓬꓯꓼ ꓡꓰ ꓟꓽ ꓥ ꓠꓬ ꓠꓱꓸ ꓐꓯꓼ ꓟꓽ ꓙꓳˍ ꓢꓰꓽ ꓡ꓿ ꓕꓱ ꓟ ꓮꓸ ꓫꓵ ꓪꓴꓸ ꓠꓬꓲ ꓥ ꓡ꓿ ꓬꓲ ꓜꓶꓻ ꓦꓬꓼ ꓠꓬꓲ ꓠꓯꓸꓼ ꓗꓪ ꓥꓪ ꓪꓴ-ꓢ ꓠꓬ ꓮ ꓕꓯꓽ ꓟꓲ ꓥꓪ ꓪꓴꓸ ꓓꓵ ꓥ꓿ ꓪꓴ-ꓢ ꓠꓲꓹ ꓟ ꓫꓸ ꓡꓰ ꓚꓱꓹ ꓥꓪ ꓟꓽ ꓬꓰ꓾ ꓪꓴ-ꓢ ꓠꓲꓹ ꓢꓲꓽ ꓚꓱꓹ ꓥꓪ ꓟꓽ ꓬꓰ ꓐꓯˍ ꓟ ꓪꓴ-ꓢ ꓗꓹ ꓛꓲ ꓚꓱꓹ ꓪꓴ-ꓢ ꓔꓯ ꓡꓰ ꓐꓯ ꓓꓻ ꓟꓸ ꓓ ꓟ ꓠ ꓡꓳꓹ ꓟ ꓜꓽ ꓒꓬꓱꓼ ꓡ ꓟ ꓑꓶꓸ ꓓꓴ ꓟꓯꓼ ꓤ ꓐꓴ ꓡꓰ ꓙꓲ ꓣꓳ ꓓꓴ ꓫꓵꓻ ꓡꓰ ꓬꓰ ꓮ ꓠꓬ ꓪꓽ ꓠꓬꓲ ꓡꓰ ꓮꓽ ꓔꓳ ꓪꓽ ꓠꓬꓲ ꓡꓯꓼ ꓠꓬꓲ ꓕꓲ ꓠꓬꓲ ꓡꓵ ꓟꓽ ꓛꓲ ꓟꓴꓽ ꓗꓪ ꓝꓲ ꓓꓴ ꓡꓰ ꓕꓲ ꓫꓬꓹ ꓦꓲ ꓟꓶꓽ ꓥꓪ ꓔꓴ ꓣꓳ ꓓꓶꓽ ꓢꓰꓽ ꓡ ꓡꓰ ꓡ ꓟꓽ ꓑꓶꓸ ꓚꓳ ꓡꓰ ꓚꓳ ꓡ ꓟꓽ ꓑꓶꓸ ꓗꓪ ꓛꓲ ꓪꓴ-ꓢ ꓡꓰ ꓬꓲ ꓔꓯ ꓫꓬꓻ ꓙ ꓡꓳꓸ ꓙ ꓟ ꓕꓱ ꓟꓽ ꓪꓴꓸ ꓠꓬꓲ ꓥ ꓡꓳ꓿ ꓬꓲꓼ ꓤ ꓠꓬꓲ ꓤ ꓐꓴ ꓮꓽ ꓠꓱ ꓗꓪ ꓟ ꓬꓲ-ꓡꓲ-ꓫꓸ ꓦꓬꓼ ꓠꓬꓲ ꓗꓪ ꓓꓳ ꓕ ꓡꓳ ꓒꓱ ꓗꓪ ꓔꓬ ꓟ ꓔꓬ ꓕꓯ ꓬꓲ-ꓡꓲ-ꓫꓸ ꓚꓳ ꓡꓳ ꓗꓪ ꓠꓬ ꓫꓵꓻ ꓡꓰ ꓬꓰˍ ꓟꓯꓼ ꓠꓬ ꓮꓽ ꓙꓵ ꓚꓳꓸ ꓝꓲ ꓡꓰꓳ꓿ ꓪꓴ-ꓢ ꓬꓲ ꓟꓯꓼ ꓜꓳ ꓐꓴ ꓠꓬ ꓟꓴꓽ ꓗꓪ ꓝꓲ ꓓꓴ ꓔꓴ ꓔꓴ ꓟꓶꓽ ꓟꓶ ꓐꓯ ꓖꓴ ꓟꓽ ꓓ ꓚꓳꓸ ꓬꓲ ꓪꓽ ꓟꓯꓼ ꓔꓯꓽ ꓢꓲ ꓗꓪ ꓟꓬꓽ ꓙꓳ꓿ ꓮꓳ ꓟ ꓠꓬ ꓤ ꓖꓴ ꓡꓯꓸ ꓤ ꓟ ꓔꓯ ꓖꓶ ꓟꓳꓽ ꓝꓲˍ ꓟ ꓑꓶꓸ ꓓꓴ ꓤ ꓖꓴ ꓡꓯꓸ ꓖꓶ ꓗꓹ ꓛꓲˍ꓿ ꓬꓲ-ꓡꓲ-ꓫꓸ ꓔꓯ ꓛꓳ ꓙ ꓢꓴ ꓠꓬ ꓤ ꓖꓴ ꓡꓯꓸ ꓠꓬ ꓖꓶ ꓧꓹ ꓫꓵ ꓥ꓿ ꓖꓶ ꓧꓹ ꓫꓵ ꓕꓱ ꓡꓱ ꓟꓳꓻ ꓡꓰ ꓕꓯ ꓠꓲꓹ ꓟ ꓪꓴꓽˍ꓿ ꓪꓴ-ꓢ ꓔꓯ ꓪꓽ ꓘꓴ ꓗꓷ ꓠꓬ ꓫꓵꓻ ꓡꓰ ꓬꓰˍ ꓟꓲ ꓐꓴ ꓮꓽ ꓙꓵ ꓠꓬ ꓔꓯ ꓥ ꓟꓶ ꓔꓯ ꓥ ꓗꓷ ꓖꓴ ꓢꓲ ꓠꓲ ꓟꓯꓹ ꓟꓯꓹ ꓟꓶ ꓟꓯꓹ ꓗꓷ ꓢꓲ ꓠꓲ ꓠꓴ ꓪꓽ ꓧꓪ ꓡ ꓟ ꓔꓳ ꓧꓪ ꓞꓳ ꓡꓱ ꓡꓯ ꓔꓲ ꓗꓪ ꓟꓽ ꓥ ꓡꓯ ꓐꓯ ꓢꓲ ꓠꓲ ꓢ-ꓟ-ꓡꓲ ꓡꓳ ꓒꓱ ꓗꓪ ꓬꓲ-ꓢꓷ-ꓡꓰ ꓟꓯꓼ ꓒꓱ ꓘꓴꓽ ꓧꓳꓽ ꓗꓷ ꓦ꓿ ꓪꓴ-ꓢ ꓮ ꓟꓶ ꓠꓬ ꓬꓲ ꓪꓽ ꓟꓬ ꓢꓶꓽ ꓒꓴ ꓖꓶ ꓡꓯ ꓐꓯ ꓕꓽ ꓮꓽ ꓙꓵ ꓒꓴ ꓡ꓿ ꓮ ꓕꓽ ꓡꓯꓸ ꓬꓰ ꓟꓽ ꓠ ꓮ ꓕꓯ ꓪ ꓔꓲ ꓡꓰ ꓡꓰ ꓐꓯ ꓢ-ꓟ-ꓡꓲ ꓗꓪ ꓟ ꓪ ꓔꓲ ꓬꓲ-ꓢꓷ-ꓡꓰ ꓪ ꓔꓲ ꓠꓲ ꓐꓯˍ ꓟ ꓠꓬ ꓟꓷꓽ ꓠꓷꓹ ꓝꓸ ꓒꓳꓹ ꓕꓲ ꓜꓴꓽ ꓟ ꓔꓯ ꓗꓶꓸ ꓝꓲ ꓟ ꓫꓬꓼ ꓫꓬꓼ ꓓꓶ ꓩꓴ ꓓꓴ ꓥ ꓐ ꓕꓱ ꓡꓱ ꓐꓯˍ ꓬꓴ꓿ ꓮ ꓡꓲ ꓓꓶ ꓢꓲ ꓟꓯꓼ ꓘꓶꓽ ꓗꓪ ꓣꓴ ꓟꓶ ꓢꓴ ꓔꓯ ꓡꓰ ꓜ ꓖꓶ ꓜꓽ ꓢꓲꓽ ꓟ ꓗꓷ ꓠꓬꓲꓸ ꓟꓲ ꓠꓴ ꓪꓽ ꓙꓳ ꓗꓷ ꓑꓮꓲ ꓓꓽ ꓟ ꓕꓲ ꓟ ꓬꓰ ꓢꓲ ꓡꓽ ꓬꓲ ꓝꓲ ꓠꓯꓸ ꓗꓷ ꓐꓯˍ꓿ ꓢ-ꓟ-ꓡꓲ ꓡꓳ ꓒꓱ ꓗꓪ ꓫꓵꓻ ꓡꓰ ꓬꓰˍ ꓟꓯꓼ ꓜꓴꓻ ꓓꓽ ꓟ ꓬꓲ-ꓡꓲ-ꓫꓸ ꓔꓯ ꓣꓴˍ ꓐꓰ ꓡꓻˍ ꓟ ꓔꓯ ꓠꓬ ꓜꓻ ꓕꓲ ꓜꓽ ꓚꓸ ꓖꓶ ꓢꓲ ꓠꓲ ꓗꓹ ꓛꓲ ꓛꓲ ꓡꓽ ꓬꓲ ꓝꓲ ꓪ꓿ ꓖꓳ ꓗꓪ ꓚꓳꓸ ꓠꓬ ꓡ ꓡꓰ ꓟꓽ ꓡ ꓟꓽ ꓡ ꓟ ꓟꓶ ꓫꓵ ꓫꓵ ꓗꓷ ꓡꓰꓳ ꓙꓳ꓿ ꓮꓸ ꓫꓵ ꓪꓴꓸ ꓠꓬꓲ ꓥ ꓡ꓿ ꓪꓴ-ꓢ ꓔꓯ ꓙꓳ ꓒꓵꓽ ꓢꓴ ꓪꓴ-ꓢ ꓠꓯꓸꓼ ꓗꓪ ꓪꓴ-ꓢ ꓬꓲ ꓔꓯ ꓓꓽ ꓪꓴꓸ ꓚꓬꓹ ꓢꓴ꓾ ꓪꓴ-ꓢ ꓬꓲ ꓟꓲꓽ ꓐꓬꓱꓽ ꓘꓶꓽ ꓔꓯ ꓠꓬ ꓒꓵꓽˍ ꓟ ꓚꓬꓹ ꓢꓴ꓾ ꓕꓱ ꓕꓲ ꓣꓳ ꓟ ꓐꓱ ꓶ ꓠꓯ ꓠꓲ ꓬꓲ-ꓡꓲ-ꓫꓸ ꓠꓬ ꓟꓷꓽ ꓠꓷꓹ ꓝꓸ ꓢꓲ ꓥ ꓟ ꓑꓶꓸ ꓓꓴ ꓪꓴ-ꓢ ꓟꓯꓼ ꓜꓴ ꓮꓽ ꓙꓵ ꓡꓱꓸ ꓠꓬ ꓕꓱ ꓡꓱ ꓡꓳꓸ ꓔꓬ ꓢꓲ ꓠꓲ ꓛꓴꓽ ꓙꓳ ꓢꓴ ꓡꓯꓼ ꓒꓯꓹ ꓗꓪ ꓐꓰ ꓮ ꓡꓲˍ ꓟꓲ ꓗꓷ ꓡꓰ ꓟꓽ ꓓ꓿ ꓙꓲ-ꓣꓴ-ꓓꓴ ꓗꓪ ꓐꓰˍ ꓟꓲ ꓮ ꓡꓲˍ ꓟꓲ ꓗꓷ ꓡꓰ ꓟꓽ ꓓ ꓪ ꓫꓵꓽ ꓥ ꓐꓷ꓿ ꓠꓬꓲꓸ ꓟꓲ ꓣꓳꓽ ꓥ ꓟꓲ ꓧꓪꓸ ꓛꓲꓽ ꓠ ꓔ ꓟ ꓠꓬ ꓫꓵꓽ ꓥ꓿ ꓪꓴ-ꓢ ꓠꓲꓹ ꓒꓴˍ ꓟ ꓔꓯ ꓠ ꓐꓽ ꓕꓲ ꓪꓴꓸ ꓗꓪ ꓣꓴ ꓦ ꓪꓴꓸ ꓕꓽ ꓠꓽ ꓠꓲ ꓪꓴꓸ ꓟ ꓠꓽ ꓠꓲ ꓧꓪꓸ ꓡꓰ ꓚꓱꓹ ꓥ꓾ ꓙꓲ-ꓣꓴ-ꓓꓴ ꓗꓪ ꓐꓰ ꓡꓲ ꓖꓰ ꓚꓱꓹ ꓥ꓿ ꓮꓽ ꓠꓱ ꓗꓪ ꓟ ꓧꓷꓹ ꓛꓲ ꓧꓷꓹ ꓬꓰˍ ꓡꓰ ꓐꓰ ꓪꓴ-ꓢ ꓬꓲ ꓠꓲꓹ ꓒꓴˍ ꓟ ꓬꓲ ꓠꓲꓹ ꓡꓶꓽ ꓔꓯ ꓛꓳˍ ꓟ ꓗꓪ ꓠꓬꓲꓸ ꓟꓲ ꓐꓯ ꓥꓳ ꓔꓯ ꓥꓳ ꓕꓲ ꓟ ꓐꓯ ꓥꓳ ꓐꓯ ꓠꓬ ꓠꓲꓹ ꓖꓳˍ ꓟ ꓟꓲ ꓠꓴ ꓮ ꓡꓲ ꓬꓰ ꓓꓵꓽ ꓙˍ ꓡ꓿ ꓠꓲꓹ ꓖꓳˍ ꓟ ꓟꓲ ꓥꓳ ꓐꓯ ꓥꓳ ꓐꓯ ꓠꓬ ꓕꓯꓽ ꓢꓲ ꓗꓪ ꓠꓬ ꓐꓲ ꓡꓲ ꓫꓬꓹ ꓖꓳ ꓬꓲ ꓘꓴꓽ ꓠꓯꓸꓼ ꓗꓪ ꓠꓬ ꓟꓽ ꓙꓲˍ ꓟ ꓗꓷ ꓖꓳ ꓡꓳꓸ ꓘꓶꓸ ꓫꓬꓹ ꓢꓴ ꓣꓳ ꓟ ꓣꓳ ꓔꓯ ꓟ ꓙꓲˍ ꓓꓴ ꓟ ꓬꓲ ꓠꓲ ꓵ ꓬꓰ ꓧꓶꓽ ꓟꓵˍ ꓣꓳ ꓡ ꓓꓴ ꓟ ꓮꓸ ꓫꓵ ꓟꓽ ꓙꓲˍ ꓓꓴ ꓟ ꓮꓽ ꓙꓵ ꓬꓲ ꓘꓴꓽ ꓗꓷ ꓦ ꓚꓵ ꓠꓬ ꓐꓯ ꓐꓶꓽ ꓐꓶꓽ ꓗꓹ ꓛꓲ ꓥꓳ ꓟ ꓤ ꓦ ꓐ ꓢ ꓠꓬꓲ ꓡꓲ ꓠꓬꓲ ꓚꓬꓸ ꓕꓽ ꓢꓪꓸ ꓡꓰ ꓮ ꓡꓲ ꓡꓱ ꓟ ꓡꓱ ꓖꓳ ꓳꓸ ꓟ ꓠꓬ ꓠꓲꓹ ꓖꓳ ꓐꓯˍ ꓟ ꓠꓬ ꓕꓱ ꓡꓱ ꓠꓲꓹ ꓖꓳ ꓠꓴ ꓠꓯꓸꓼ ꓗꓪ ꓪꓴ-ꓢ ꓤ ꓠꓱ ꓐꓴ ꓠꓯꓸꓼ ꓗꓪ ꓪꓴꓸ ꓡꓰ ꓫꓵꓽ ꓙꓳˍ ꓥꓳ ꓐꓯ ꓠꓬ ꓪꓴ-ꓢ ꓔꓯ ꓓꓽ ꓪꓴꓸ ꓗꓷ ꓢꓴ ꓟꓽ ꓥ꓿ ꓕꓲ ꓑꓹ ꓥ ꓒꓴ ꓪ ꓡ ꓕꓽ ꓓꓳ ꓡꓯ ꓥ ꓕꓲ ꓟ ꓥꓪ ꓒꓯꓼ ꓠꓲ ꓪꓴꓽ ꓔ ꓖꓶ ꓬꓲ ꓔꓯ ꓠꓬꓲꓽ ꓞꓲ ꓒꓯꓼ ꓠꓬꓲ ꓪꓴꓽ ꓕꓽ ꓥꓪ ꓪꓳ ꓡꓯ ꓐꓯ ꓕꓲ ꓫꓵꓽ ꓟ ꓚꓴꓽ ꓬꓲꓹ ꓗꓪ ꓐꓰ ꓖꓳꓼ ꓥꓳꓽ ꓦꓯꓸ ꓥꓳ꓿ ꓕꓱ ꓡꓱ ꓬꓰˍ ꓥꓳ ꓐꓯ ꓠꓬ ꓪꓴ-ꓢ ꓔꓯ ꓓꓽ ꓪꓴꓸ ꓗꓷˍ ꓟ ꓟꓽ ꓥ꓿ ꓮ ꓡꓲ ꓥ ꓡꓰ ꓥ ꓬꓲ ꓢꓲ ꓒꓽ ꓟꓳꓻ ꓡꓰ ꓟꓳꓻ ꓟꓽ ꓟꓳꓻ ꓡꓰ ꓟꓽ ꓟꓳꓻ ꓥꓪ ꓠꓬ ꓕꓯ ꓥ ꓟꓲ ꓔꓱꓹ ꓔꓱꓹ ꓦ ꓡꓱ ꓐꓳ ꓐꓳˍ ꓡꓰ ꓣꓳ ꓢꓶꓽˍ ꓡꓰ ꓐꓰ ꓬꓰˍ ꓥꓳ ꓐꓯˍ ꓥꓳ ꓐꓯ ꓠꓬ ꓪꓴ-ꓢ ꓔꓯ ꓓꓽ ꓪꓴꓸ ꓚꓬꓹ ꓔ ꓢꓴ ꓜꓲ ꓟ ꓥꓳ꓿ ꓞꓳ ꓤ ꓟꓽ ꓟꓳꓻ ꓡꓰ ꓪꓴ-ꓢ ꓟꓳꓻ꓾ ꓮꓽ ꓟ ꓟꓽ ꓟꓳꓻ ꓡꓰ ꓪꓴ-ꓢ ꓢꓲ ꓥ꓿ ꓮ ꓡꓲ ꓥ ꓟꓲ ꓥꓪ ꓔꓯ ꓡꓳꓸ ꓔꓬ ꓟ꓾ ꓥꓪ ꓔꓯ ꓠꓬꓲ ꓙ ꓔꓬ ꓟ꓾ ꓥꓪ ꓔꓯ ꓔꓱꓹ ꓠꓬꓲ ꓔꓬ ꓟ꓾ ꓥꓪ ꓮꓽ ꓐꓽ ꓠꓲꓹ ꓟ ꓦꓶ ꓡ ꓚꓱꓹ꓾ ꓥꓪ ꓟꓯꓸ ꓡꓯꓸ ꓒ꓾ ꓥꓪ ꓬꓰ-ꓢꓴ ꓠꓲꓹ ꓟ ꓫꓸ ꓡꓰ ꓚꓱꓹ ꓟ ꓥꓪ ꓟꓽ ꓬꓰ ꓐꓰ ꓠꓴ ꓕꓱ ꓡꓱ ꓓꓵꓽ ꓙ ꓔꓬ ꓕꓯ ꓠꓴ ꓔꓯ ꓠꓬ ꓠꓴ ꓠꓬ ꓪꓴ-ꓢ ꓔꓯ ꓓꓽ ꓪꓴꓸ ꓠ ꓐ ꓕꓲ ꓗꓷ ꓔ ꓟ ꓑꓶꓸ ꓓꓴ ꓔꓳꓹ ꓜꓳꓽ ꓡ ꓟ ꓫꓵꓽ ꓪꓴ ꓥ ꓕ ꓑꓳꓸ ꓗꓪ ꓪꓴ-ꓢ ꓬꓲ ꓗꓪ ꓫꓵꓽ ꓙ ꓟꓴꓽ ꓖꓪ ꓕꓳ ꓶ 23 ꓕꓱ ꓗꓪ ꓟꓴ ꓡꓳ ꓢ ꓘꓪ ꓮ ꓣꓳ ꓡꓳꓸ ꓒ ꓡꓰ ꓐꓰ ꓬꓲꓻ ꓧꓪ ꓧꓪ ꓠꓬ ꓥꓪ ꓔꓯ ꓡꓳꓸ ꓙ ꓢꓴ ꓥ ꓡꓳ ꓐꓰ ꓐꓳ ꓔ ꓡꓳ꓿ ꓠꓴ ꓪꓽ ꓙꓳ ꓡꓰ ꓟꓴꓽ ꓗꓪ ꓟꓲ ꓠꓯ ꓚꓰꓼ ꓢꓴ ꓕꓲ ꓣꓳ ꓟ ꓠꓲ ꓡꓳꓸ ꓔ ꓕꓽ ꓮ ꓡꓲ ꓟ ꓪꓴꓸ ꓗꓪ ꓙꓰ ꓑꓶꓸ ꓡ꓾ ꓙꓰ ꓑꓶꓸ ꓡꓯ꓾ ꓠꓲꓽ ꓙꓰ ꓑꓶꓸ ꓡ꓾ ꓠꓲꓽ ꓔꓯ ꓮ ꓡꓲ ꓠꓲꓽ ꓟ ꓬꓲ ꓓꓯꓹ ꓙꓳ ꓫꓵꓽ ꓥ꓿ ꓠꓴ ꓓꓵꓽ ꓙ ꓠꓬꓲ ꓟꓴꓽ ꓗꓪ ꓝꓲ ꓓꓴ ꓚꓰꓼ ꓟ ꓦꓬꓼ ꓠꓬꓲ ꓗꓪ ꓠꓲꓽ ꓔꓯ ꓟꓲ ꓖꓳ ꓗꓪ ꓚꓰꓼ ꓔꓳ ꓫꓵꓽ ꓥ꓿ ꓬꓲ ꓪꓴꓸ ꓕꓽ ꓠꓲꓽ ꓟꓽ ꓚꓰꓼ ꓔ ꓠꓯ ꓟꓸ ꓟꓽ ꓠ ꓟ ꓑꓶꓸ ꓓꓴ ꓠꓲꓽ ꓒꓬꓱꓼ ꓡꓺꓳ ꓫꓵꓽ ꓠꓯ ꓚꓰꓼ ꓢꓴ ꓪꓴ-ꓢ ꓠꓲꓽ ꓤ ꓢꓲ ꓤ ꓔꓯ ꓚꓰꓼ ꓢꓴˍ ꓟꓲ ꓪꓴ-ꓢ ꓞꓳ ꓚꓰꓼ ꓪꓽ ꓚꓰꓼ ꓢꓴ ꓙꓳˍ ꓟ ꓮꓽ ꓙꓵ ꓔꓯ ꓚꓰꓼ ꓢꓴ ꓪꓴ-ꓢ ꓫꓵꓻ ꓟꓽ ꓗꓴˍ ꓟ ꓟꓶꓽ ꓡꓰ ꓟꓽ ꓗꓴˍ ꓟ ꓦꓵꓻ ꓡ ꓠꓬꓲ ꓟꓽ ꓙꓳˍ ꓟ ꓢꓱꓺ ꓠꓬꓲ ꓟꓽ ꓙꓳˍ ꓟ ꓪꓴ-ꓢ ꓕꓲ ꓟ ꓠꓲ ꓕꓱ ꓡꓱ ꓡꓳꓸ ꓙ ꓠꓬꓹ ꓕꓽ ꓠꓴ ꓔꓯ ꓮ ꓡꓲ ꓟ ꓠꓶꓽ ꓑꓶꓸ ꓟꓽ ꓬꓲ ꓠꓶꓽ ꓟꓽ ꓑꓶꓸ꓿ ꓠꓴ ꓠꓶꓽ ꓠꓬ ꓫꓱꓹ ꓠꓬ ꓪꓴꓸ ꓗꓪ ꓠꓴ ꓑꓶꓸ ꓐꓯ ꓜꓽ ꓠꓬ ꓐꓯ ꓕꓽ ꓮ ꓡꓲ ꓟ ꓡꓰ ꓪꓴꓸ ꓗꓪ ꓠꓽ ꓡꓱꓼ ꓡꓰ ꓐꓯ ꓟꓽ ꓑꓶꓸ ꓓꓴ ꓪꓽ ꓔꓲ ꓥ ꓪ꓿ ꓖꓳ ꓠꓬꓲ ꓠꓬꓲꓸ ꓟꓲ ꓪꓴ-ꓢ ꓔꓯ ꓠꓴ ꓔꓯ ꓙꓵꓽ ꓢꓴ ꓪꓴ-ꓢ ꓬꓲ ꓟꓬꓱꓽ ꓔꓯ ꓪꓴ-ꓢ ꓬꓲ ꓠꓲꓹ ꓒꓴˍ ꓟ ꓚꓱꓹ ꓗꓪ ꓠꓴ ꓓꓽ ꓪꓴꓸ ꓢꓪꓸ ꓗꓴ ꓔ ꓥꓳ ꓐꓯ ꓠꓬ ꓠꓲꓹ ꓐꓯꓼ ꓠꓱꓸ ꓫꓵꓽ ꓮ ꓟꓬ ꓔꓳꓹ ꓜꓳꓽ ꓡꓰ ꓔꓳꓹ ꓜꓳꓽ ꓗꓹ ꓝꓲ ꓖꓳ ꓟ ꓪꓴ-ꓢ ꓡꓰ ꓠꓴ ꓔꓯ ꓗꓪꓽ ꓫꓬꓹ ꓥꓳ ꓐꓯˍ ꓟ ꓬꓲ ꓜꓲ ꓮꓸ ꓟ ꓢ ꓘꓶꓽ ꓥ ꓪ꓿ ꓡꓲ ꓘꓶꓽ ꓕꓲ ꓘꓶꓽ ꓗꓪ ꓡꓲ ꓘꓶꓽ ꓕꓲ ꓘꓶꓽ ꓗꓪ ꓓꓵꓽ ꓙ ꓠꓬꓹ ꓕꓯ ꓬꓳ-ꓦ ꓕꓳ ꓶ 10 ꓕꓱ 28 29 ꓝꓲꓸ ꓗꓪ ꓓꓵꓽ ꓙ ꓛꓲ ꓡ ꓡꓳ꓿ ꓐꓹ ꓐ ꓡꓯꓼ ꓒꓯꓹ ꓗꓪ ꓔꓬ ꓠꓬ ꓮꓽ ꓟˍ ꓟꓲ ꓘꓶꓻ ꓡꓶꓽ ꓟꓽ ꓐ ꓡ꓿ ꓪꓴ-ꓢ ꓬꓲ ꓙꓵꓽˍ ꓟ ꓡꓯꓼ ꓒꓯꓹ ꓠꓯꓸꓼ ꓗꓪ ꓡꓯꓼ ꓒꓯꓹ ꓗꓪ ꓔꓬ ꓐꓯˍ ꓟ ꓠꓬ ꓪꓴ-ꓢ ꓙꓵꓽ ꓗ ꓕꓳ ꓶ ꓠꓬ ꓢꓲꓽ ꓫꓬ ꓕꓳ ꓶ ꓕꓱ ꓕꓲ ꓑꓶ ꓟ ꓥꓳ꓿ ꓢꓲꓽ ꓫꓬ ꓕꓳ ꓶ ꓠꓬ ꓠꓬꓲꓸ ꓟꓲ ꓬꓲ ꓤ ꓬꓲ ꓠꓱ ꓐꓴ ꓔꓯ ꓙꓵꓽ ꓠꓹ ꓟ ꓐꓱ ꓶ ꓙꓵꓽ ꓚꓱꓹ ꓗ ꓫꓵ ꓐꓳ ꓔ ꓟ ꓐꓯ ꓘꓶꓽ ꓕꓲ ꓑꓶ ꓥ ꓡꓳ꓿ ꓕꓱ ꓗꓪ ꓐꓳ ꓔ ꓟ ꓡꓰ ꓐꓰ ꓠꓴ ꓐꓰ ꓥꓪ ꓠ ꓡꓳꓹ ꓒꓵꓽ ꓛꓳ ꓔꓬ ꓥꓳ ꓐꓯ ꓥꓳ ꓐꓯ ꓠꓬ ꓪꓴ-ꓢ ꓡꓯꓼ ꓒꓯꓹ ꓔꓬ ꓢꓴ ꓬꓲ ꓐꓯ ꓘꓶ ꓔꓯ ꓠ ꓡꓳꓹ ꓠꓬ ꓪꓴ-ꓢ ꓡꓯꓼ ꓒꓯꓹ ꓗꓪ ꓔꓬ ꓢꓴ ꓥ ꓡꓳ꓿ ꓮ ꓠꓱ ꓗꓪ ꓟ ꓡ ꓞꓳ ꓔꓯ ꓡꓳꓸ ꓠꓬ ꓕꓯ ꓮꓸ ꓓꓯ ꓠꓬ ꓪꓴ-ꓢ ꓡꓯꓼ ꓒꓯꓹ ꓗꓪ ꓟꓽ ꓔꓬ ꓐꓰ ꓮꓽ ꓟ ꓡꓰ ꓢꓲ ꓥ꓿ ꓪꓴ-ꓢ ꓠꓲ ꓠꓬ ꓕꓽ ꓡꓵ ꓢ-ꓓꓯ ꓠꓲ ꓠꓬ ꓬꓰ꓾ ꓪꓴ-ꓢ ꓠꓲ ꓠꓬ ꓕꓽ ꓜꓽ꓾ ꓢ-ꓓꓯ ꓠꓲ ꓠꓬ ꓜꓽ꓿ ꓕꓱ ꓡꓱ ꓟꓸ ꓩꓴ ꓡ ꓕꓯ ꓮꓸ ꓓꓯ ꓠꓬ ꓮ ꓡꓲ ꓟ ꓡꓯꓼ ꓒꓯꓹ ꓔꓬ ꓐꓯ ꓕꓯ ꓪꓴ-ꓢ ꓡꓯꓼ ꓒꓯꓹ ꓔꓬ ꓠꓲ ꓟꓽ ꓫꓵ꓿ ꓪꓴ-ꓢ ꓡꓯꓼ ꓒꓯꓹ ꓔꓬ ꓥꓳ ꓐꓯ ꓪꓴ-ꓢ ꓘꓶꓽ ꓟ ꓠ ꓠꓹ ꓛꓲ ꓥꓳ꓿ ꓮ ꓕꓯ ꓠꓬ ꓪꓴ-ꓢ ꓘꓶꓽ ꓟ ꓔꓯ ꓡꓳ ꓩꓴ ꓢꓲ ꓠꓲ ꓚꓲ ꓛꓬ ꓠꓲꓹ ꓡꓶꓽ ꓢ-ꓓꓯ ꓠꓲꓹ ꓡꓶꓽ ꓔꓯ ꓠ ꓠꓹ ꓗꓷ ꓟ ꓑꓶꓸ ꓓꓴ ꓠꓬꓲꓸ ꓟꓲ ꓗꓪ ꓛꓲ ꓟꓲ ꓠꓯ ꓞꓳ ꓤ ꓪꓽ ꓤ ꓐꓴ ꓢ-ꓓꓯ ꓙꓲˍ ꓟ ꓡꓯꓼ ꓒꓯꓹ ꓗꓪ ꓓꓵꓽ ꓓꓴ ꓟ ꓕꓱ ꓟ ꓪꓴꓸ ꓠꓬꓲ ꓥ꓿ ꓮꓽ ꓟ ꓡꓯꓼ ꓒꓯꓹ ꓗꓪ ꓔꓬ ꓠꓬ ꓮꓽ ꓟ ꓘꓶꓽ ꓠ ꓠꓹ ꓥꓳ꓿ ꓠꓬꓲꓸ ꓟꓲ ꓪꓴ-ꓢ ꓬꓲ ꓕꓴꓽ ꓔ ꓟ ꓬꓲ ꓐꓱ ꓘꓴꓽ ꓗꓪ ꓮꓸ ꓓꓯꓹ ꓐꓰ ꓲ ꓪꓽ ꓐꓱ ꓶ ꓠꓬ ꓬꓲ-ꓓꓲ ꓐꓱ ꓕꓱ ꓗꓪ ꓥꓳ꓿ ꓬꓲ-ꓓꓲ ꓐꓱ ꓗꓪ ꓔꓬ ꓠꓹ ꓟ ꓪꓴ-ꓢ ꓡꓰ ꓙꓽ ꓖꓶ ꓔ ꓥ ꓟꓲ ꓥ ꓠꓽ ꓬꓲ-ꓓꓲ ꓐꓱ ꓗꓪ ꓠꓽ ꓟꓽ ꓔꓬ ꓐꓯ ꓢꓲ ꓠꓲ ꓐꓬ ꓐꓰ ꓪꓴꓸ ꓑꓸ ꓔꓶ ꓡꓰ ꓔꓶ ꓔꓶ ꓓꓳ ꓬꓴ ꓖꓴ ꓪ꓿ ꓔꓶ ꓓꓳ ꓬꓰ ꓢꓲ ꓢ-ꓓꓯ ꓘꓶꓽ ꓠ ꓠꓹ ꓫꓵꓻˍ ꓟ ꓟꓳꓻˍ ꓟ ꓢꓯꓼ ꓐꓽˍ ꓟ ꓮꓽ ꓙꓵ ꓖꓳ ꓗꓪ ꓬꓯꓼ ꓡꓳ꓿ ꓪꓴ-ꓢ ꓦꓶꓻ ꓠꓲꓹ ꓮꓽ ꓙꓵ ꓬꓯꓼ ꓡꓳ꓿ ꓖꓳ ꓡꓱ ꓥ ꓟꓲ ꓐꓱ ꓘꓴꓽ ꓠꓯꓸꓼ ꓗꓪ ꓔꓬ ꓕꓽ ꓠꓽ ꓐꓱ ꓘꓴꓽ ꓠꓯꓸꓼ ꓗꓪ ꓔꓬ ꓟ ꓔꓯ ꓠꓬ ꓬꓳ-ꓐꓲ ꓔꓯ ꓖꓶ ꓡꓳꓸ ꓟꓴ ꓓ ꓥ꓿ ꓮꓸ ꓫꓵ ꓪꓴꓸ ꓠꓬꓲ ꓥ ꓡ ꓬꓳ-ꓐꓲ ꓕꓳ ꓶ 1 ꓕꓱ 10 ꓝꓲꓸ ꓗꓪ ꓢ-ꓓꓯ ꓟ ꓕꓱ ꓡꓱ ꓚꓳ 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 ꓠꓬ ꓪꓴ-ꓢ ꓔꓬ ꓟꓵꓽ ꓗꓪ ꓚꓳ ꓑꓲ ꓬꓰ ꓙꓳ꓿ ꓪꓴ-ꓢ ꓜꓽ ꓐꓴ ꓖꓪ ꓙꓱ ꓜꓲꓼ ꓓꓴ ꓗꓪ ꓛꓲ ꓣꓳ ꓪꓴꓸ ꓕꓽ ꓡꓰ ꓐꓯˍ꓿ ꓪꓴ-ꓢ ꓖꓶ ꓠꓲ ꓬꓲ ꓤ ꓔꓯ ꓠꓽ ꓘꓶꓻ ꓔꓲ ꓗꓹ ꓛꓲ ꓚꓰꓼ ꓐꓷ ꓥ꓿ ꓥ ꓤ ꓬꓳ-ꓐꓲ ꓔꓯ ꓠꓴ ꓟꓳꓻ ꓪꓯꓼ ꓕꓲ ꓐꓱ ꓠ ꓠꓬꓲ ꓗꓹ ꓠꓬ ꓪ꓿ ꓟꓲ ꓠꓯ ꓕꓱ ꓟ ꓠꓯꓸꓼ ꓗꓪ ꓥ ꓤ ꓬꓳ-ꓐꓲ ꓡꓰ ꓐꓰ ꓗꓹ ꓫꓵꓽ ꓠꓽ ꓧꓪ ꓟꓳ ꓟꓽ ꓓ ꓟ꓿ ꓠꓴ ꓠꓽ ꓕꓲ ꓕꓲ ꓟꓵꓽ ꓕꓲ ꓟꓵꓽ ꓟꓲ ꓠꓯ ꓕꓲ ꓢꓶꓽ ꓚꓳ ꓡꓳꓹ ꓬꓲ ꓢꓲ ꓡ ꓐꓱ ꓫꓵꓽ ꓥ ꓤ ꓟ ꓔꓯ ꓠꓴ ꓟꓳꓻ ꓦ ꓡ ꓐꓯ ꓕꓯ ꓟꓳꓻ ꓠꓴ ꓠꓲ ꓮꓸ ꓔꓳꓸ ꓐꓱ ꓟ ꓕꓱ ꓡꓱ ꓮꓸ ꓔꓳꓸ ꓐꓱ ꓡꓰ ꓕꓲ ꓕꓴꓽ ꓔ ꓥ ꓙꓰ ꓟꓽ ꓠ ꓟꓽ ꓢꓯ꓿ ꓪꓴ-ꓢ ꓠꓴ ꓐꓱ ꓟ ꓬꓳ-ꓐꓲ ꓚꓳ ꓡꓳ ꓡꓳ ꓗꓪ ꓕꓱ ꓡꓱ ꓕꓴꓽ ꓔ ꓟ ꓑꓶꓸ ꓓꓴ ꓶꓼ ꓤ ꓫꓱꓹ ꓤ ꓟ ꓐꓰ ꓒ ꓐꓲ ꓙꓳˍ ꓡ꓿ ꓐꓶꓽ ꓓꓳ ꓟꓵꓽ ꓗꓪ ꓢꓲ ꓐꓳ ꓒ ꓓꓽ ꓟ ꓐꓶꓽ ꓓꓳ ꓟꓵꓽ ꓗꓪ ꓟ ꓬꓳ-ꓐꓲ ꓡꓰ ꓐꓰ ꓐꓳ ꓢꓴ ꓟꓽ ꓙꓳˍ ꓟ ꓦꓬꓼ ꓠꓬꓲ ꓖꓳ ꓟ ꓠꓯꓸꓼ ꓗꓪ ꓠꓴ ꓶꓼ ꓤ ꓫꓱꓹ ꓤ ꓟ ꓕꓲ ꓟꓬ ꓖꓶˍ ꓕꓽ ꓠꓴ ꓔꓯ ꓕꓱ ꓡꓱ ꓦ ꓡꓱ ꓡ ꓥꓳ ꓡꓯ ꓐꓯ ꓓꓴ ꓟ ꓐꓯˍ ꓟ ꓡꓰ ꓐꓰ ꓬꓳ-ꓐꓲ ꓚꓳ ꓡꓳ ꓡꓳ ꓗꓪ ꓠꓬ ꓪꓴ-ꓢ ꓬꓲ ꓐꓱ ꓚꓱ ꓚꓱ ꓔ ꓬꓲ ꓘꓴꓽ ꓠꓯꓸꓼ ꓗꓪ ꓔꓬ ꓕꓯ ꓢ-ꓓꓯ ꓘꓶꓻ ꓡꓶꓽ ꓟꓽ ꓠ꓾ ꓮꓸ ꓫꓵˍ ꓟꓲ ꓘꓶꓻ ꓡꓶꓽ ꓟꓽ ꓠ ꓕꓱ ꓡꓱ ꓔ ꓐꓷ ꓐꓰ ꓙꓽ ꓜꓲꓼ ꓠ ꓗꓹ ꓡꓳ꓿ ꓠꓬꓲꓸ ꓟꓲ ꓣꓳꓽ ꓥ ꓟꓲ ꓪꓴ-ꓢ ꓬꓲ ꓐꓱ ꓘꓴꓽ ꓗꓪ꓾ ꓬꓲ ꓐꓱ ꓘꓴꓽ ꓗꓪ ꓐꓯˍ ꓟ ꓠꓬ ꓡꓳꓽ ꓟꓲꓽ ꓥꓳꓽ ꓗꓪ ꓚꓳꓸ ꓥꓳ ꓐꓯ ꓠꓬ ꓢꓲ ꓗꓸ ꓐꓯˍ ꓟ ꓕꓲ ꓫꓵꓽ ꓙꓳˍ ꓥ꓿ ꓙꓳꓽ ꓟꓽ ꓢꓪꓸ ꓖꓶ ꓢꓲ ꓗꓸ ꓙꓳ ꓥ꓿ ꓮꓸ ꓫꓵˍ ꓟꓲ ꓖꓶ ꓪꓴꓸ ꓡꓰ ꓪꓴꓸ ꓐꓶꓽ ꓓꓯꓽ ꓙ ꓙꓳ ꓠꓲ ꓥ ꓕꓱ ꓡꓰ ꓔ ꓥꓳ ꓡꓯ ꓥ꓿ ꓪꓴ-ꓢ ꓬꓲ ꓧꓶꓹ ꓦ ꓓꓴ ꓟ ꓙꓵꓽ ꓗ ꓟ ꓢꓲ ꓐꓯ ꓟ ꓬꓲ ꓧꓶꓹ ꓬꓲ ꓧꓶꓹ ꓕꓲ ꓟ ꓧꓶꓹ ꓕꓶꓻ ꓦ ꓓꓴ ꓟ ꓬꓲ ꓘꓴꓽ ꓠꓯꓸꓼ ꓗꓪ ꓔꓲ ꓔꓬ ꓥꓳ ꓐꓯ ꓥꓳ ꓐꓯ ꓠꓯꓼ ꓠꓲ ꓠꓴ ꓔꓯ ꓠꓽ ꓠꓲ ꓮ ꓡꓲ ꓥ ꓟꓲ ꓪꓴ-ꓢ ꓬꓲ ꓡꓰ ꓗꓪ ꓫꓵ ꓬꓲ ꓡꓰ ꓠꓬꓲ ꓙ ꓬꓳ-ꓐꓲ ꓔꓯ ꓠꓬꓲ ꓙ ꓡꓳꓸ ꓙ ꓟ ꓡꓰ ꓐꓰ ꓠꓴ ꓟꓲ ꓪꓴ-ꓢ ꓬꓲ ꓙꓵꓽ ꓗ ꓠꓯꓸꓼ ꓗꓪ ꓬꓲ ꓛꓳ ꓚꓱꓹ ꓠꓯꓸꓼ ꓗꓪ ꓛꓳ ꓔꓬ ꓬꓲ ꓐꓯ ꓘꓶ ꓠ ꓠꓹ ꓔꓬ ꓥꓳ ꓐꓯ ꓠꓬ ꓬꓲ ꓖꓳ ꓡꓱ ꓥ ꓪ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓠꓱꓹ ꓐꓯꓼ ꓠꓲꓹ ꓫꓵꓽ ꓣꓳ ꓕꓱ ꓡꓱ ꓬꓰ ꓔꓬ ꓥꓳ ꓐꓯ ꓥꓳ ꓐꓯ ꓠꓽ ꓠꓲ ꓮꓽ ꓢꓳ ꓣꓳ ꓙꓲꓻ ꓓꓴ ꓗꓪ ꓐꓰ ꓡꓲ ꓖꓶ ꓚꓱꓹ ꓪꓴ-ꓢ ꓔꓯ ꓙꓳ ꓒꓵꓽˍ ꓟ ꓬꓲ ꓕꓵꓼ ꓪ ꓔꓯ ꓒꓵꓽ ꓛꓳˍ ꓟ ꓥ ꓠꓬ ꓝꓴꓲ ꓬꓲˍ ꓟ ꓠꓲꓹ ꓟ ꓡꓶꓸˍ ꓟ ꓕꓱ ꓡꓱ ꓬꓰ ꓢꓲ ꓠꓬꓲ ꓪꓴ-ꓢ ꓔꓯ ꓔꓬ ꓕꓯ ꓟꓲ ꓓꓽ ꓪꓴꓸ ꓚꓬꓹ ꓔ ꓥꓳ ꓐꓯ ꓠꓽ ꓟ-ꓕꓲ 10 ꓕꓱ 30 ꓝꓲꓸ ꓗꓪ ꓡꓳꓸ ꓠꓬ ꓕꓯ ꓠꓴ ꓪꓽ ꓪꓴꓸ ꓞꓱꓻ ꓕꓲ ꓓꓻˍ ꓟꓲ ꓟꓽ ꓒꓲꓼ ꓠ ꓮꓽ ꓙꓵ ꓔꓯ ꓥꓪ ꓵ ꓔ ꓥ ꓐꓰ ꓐꓯˍ꓿ ꓪꓴꓸ ꓞꓱꓻ ꓕꓲ ꓓꓻˍ ꓟꓲ ꓐꓯˍ ꓟ ꓕꓱ ꓟ ꓠꓽ ꓠꓴ ꓜꓶꓻ ꓦꓬꓼ ꓠꓬꓲ ꓠꓯꓸꓼ ꓗꓪ ꓐꓲ ꓐꓲ ꓜꓲ ꓜꓲ ꓐꓲ ꓜꓲ ꓡꓰ ꓗꓪ ꓛꓲ ꓥꓪ ꓠꓲ ꓗꓪꓽ ꓫꓵꓽ ꓔꓬ ꓥ ꓐꓯˍ꓿ ꓟꓴꓽ ꓗꓪ ꓟꓲ ꓠꓯ ꓚꓰꓼ ꓢꓴ ꓕꓱ ꓕꓲ ꓣꓳ ꓟ ꓠꓲ ꓗꓪꓽ ꓫꓵꓽˍ ꓕꓽ ꓠꓽ ꓪꓴ-ꓢ ꓠꓲ ꓗꓪꓽ ꓫꓵꓽ ꓡ ꓖꓶ ꓥꓳ ꓔꓱꓹ ꓫꓵꓽ ꓠꓽ ꓫꓵꓹ ꓟꓸ ꓟꓲ ꓟꓽ ꓙꓳ꓿ ꓕꓲ ꓧꓪꓹ ꓕꓲ ꓧꓪꓹ ꓓꓵꓽ ꓙꓽ ꓕꓽ ꓥ ꓠꓴꓽ ꓤ ꓠꓱ ꓔ ꓕꓽ ꓪꓴꓸ ꓡꓰ ꓔꓺꓳ꓿ ꓤ ꓠꓱ ꓤ ꓟ ꓠꓲ ꓬꓲ ꓛꓳꓽ ꓒꓯꓹ ꓚꓳ ꓠꓲ ꓬꓲ ꓛꓳꓽ ꓒꓯꓹ ꓟ ꓔꓯ ꓡꓳ ꓖꓪ ꓡꓯꓽ ꓘꓳ ꓢꓲ ꓥ ꓬꓲ ꓛꓳꓽ ꓒꓯꓹ ꓟ ꓕꓲ ꓕꓶꓻ ꓔꓲꓸ ꓩꓴ ꓡ ꓕꓽ ꓖꓪ ꓕꓲ ꓗꓪ ꓬꓲ ꓟ ꓡꓯ ꓬꓲ ꓟ ꓡꓯ ꓖꓪ ꓔꓶ ꓛꓲ ꓡ ꓪ꓿ ꓬꓲ ꓟ ꓡꓯ ꓖꓪ ꓔꓶ ꓛꓲ ꓬꓲ ꓛꓳꓽ ꓒꓯꓹ ꓟ ꓕꓲ ꓗꓪ ꓓꓶꓽ ꓟꓽ ꓠꓳꓸ ꓬꓰ ꓖꓳ ꓢ ꓚꓳ ꓬꓲ ꓠꓬ ꓢꓶꓽ ꓡꓳꓸ ꓡꓳꓸ ꓔ ꓔ ꓬꓲ ꓡ ꓛꓲ ꓡꓰ ꓡꓯꓼ ꓡꓯ ꓖꓳ ꓟ ꓕꓲ ꓟ ꓓꓳ ꓡ ꓝꓲ ꓐꓯ ꓢꓲ ꓠꓲ ꓖꓪ ꓡꓰ ꓔꓶ ꓠꓬꓽ ꓥꓳ ꓡꓯ ꓥ ꓬꓲ ꓓꓶꓽ ꓐꓯ ꓘꓶ ꓟ ꓪꓴꓸ ꓕꓽ ꓕꓲ ꓣꓳ ꓟ ꓙꓳ ꓥ ꓥ꓾ ꓕꓲ ꓣꓳ ꓟ ꓙꓳ ꓪꓯꓼ ꓥꓪ ꓕꓽ ꓮꓸ ꓫꓵ ꓥ ꓟ ꓡꓰ ꓖꓪ ꓔꓬ ꓖꓶ ꓥꓪ ꓢꓲ ꓓꓴ ꓟ ꓠꓴ ꓐꓯ ꓢꓲ ꓟ ꓬꓲ ꓟ ꓠꓲꓹ ꓢꓲ ꓡꓳ ꓬꓰ ꓠꓯ ꓮ ꓟ ꓠꓲ ꓔꓯ ꓦ ꓕꓳ ꓡꓯ ꓥꓳ ꓡꓯ ꓮꓸ ꓫꓵ ꓖꓳ ꓠꓴ ꓪꓴꓽ ꓟ ꓔꓯ ꓙꓳ ꓚꓳ ꓡ ꓐꓯ ꓟ ꓡꓰ ꓐꓰ ꓠꓬꓲꓸ ꓟꓲ ꓪꓴ-ꓢ ꓬꓲ ꓡꓰ ꓣꓳ ꓔꓯ ꓗꓪ ꓫꓵꓻ ꓟ ꓠꓯꓸꓼ ꓗꓪ ꓔꓬ ꓕꓯ ꓠꓽ ꓡꓯꓼ ꓡꓯꓼ ꓡ ꓛꓲ ꓮ ꓠꓬ ꓛꓲ ꓡꓰ ꓛꓲ ꓮꓽ ꓔꓳ ꓛꓲ ꓮ ꓠꓬ ꓠꓲꓹ ꓟ ꓗꓲ ꓠꓲꓹ ꓮꓽ ꓔꓳ ꓠꓲꓹ ꓟ ꓗꓲ ꓪꓴ-ꓢ ꓕꓯꓽ ꓢ ꓡꓳꓹ ꓟꓽ ꓓ꓿ ꓪꓴ-ꓢ ꓗꓪꓽ ꓫꓬꓹ ꓟ ꓔꓯ ꓢꓲ ꓗꓪ ꓠꓬ ꓠꓱꓸ ꓐꓯꓼ ꓚꓴꓽ ꓬꓲꓹ ꓗꓪ ꓐꓰ ꓧꓪꓸ ꓡꓰ ꓟꓽ ꓓ꓿ ꓪꓴ-ꓢ ꓔꓯ ꓧꓪꓸ ꓡꓰ ꓟꓽ ꓓ꓿ ꓫꓵꓻ ꓖꓴ ꓗꓪ ꓐꓰ ꓢꓯꓼ ꓟꓬ ꓞꓷꓹ ꓢꓲ ꓠꓲ ꓡ-ꓢ-ꓣꓴ ꓡꓲ ꓦꓬꓼ ꓡꓲ ꓠꓬꓲ ꓡꓳꓼ ꓬꓰˍ ꓥ ꓟꓲ ꓬꓰ-ꓢꓴ ꓪꓴ-ꓢ ꓬꓲ ꓪꓽ ꓠꓬꓲˍ ꓟ ꓗꓪ ꓐꓰ ꓔꓴ ꓡꓯ ꓐꓯ ꓓꓽ ꓠꓽ ꓮꓽ ꓢꓳꓸ ꓡꓰ ꓔꓴ ꓡ꓿ ꓕꓲ ꓫꓵꓽ ꓠꓻ ꓐꓴꓽ ꓓꓰ ꓛꓵꓽ ꓤ ꓟ ꓕꓲ ꓫꓵꓽ ꓟ ꓔꓯ ꓪꓴ-ꓢ ꓬꓲ ꓗꓽ ꓟꓽ ꓘꓴꓻ ꓡ꓿ ꓣꓳ ꓓꓵꓽ ꓙ ꓠꓬꓲ ꓗꓽ ꓘꓴꓻ ꓥ꓿ ꓖꓳ ꓡꓱ ꓥ ꓟꓲ ꓗꓽ ꓘꓴꓻ ꓠꓹ ꓟ ꓐꓱ ꓶ ꓟ ꓠꓽ ꓠꓲ ꓣꓳ ꓮ ꓡꓲ ꓬꓰ ꓠ ꓔ ꓐꓯ ꓕꓽ ꓮꓽ ꓢꓳ ꓣꓳ ꓮꓽ ꓟꓬꓹ ꓫꓵꓽ ꓐꓯ ꓗꓷ ꓥ꓿ ꓮ ꓕꓯ ꓕꓲ ꓧꓪꓹ ꓕꓲ ꓧꓪꓹ ꓣꓳ ꓓꓵꓽ ꓙ ꓠꓬꓲ ꓕꓯ ꓠꓲ-ꓠꓲ-ꓪꓰ ꓢꓴ ꓠꓬ ꓪꓴ-ꓢ ꓦꓶꓻ ꓠꓲꓹ ꓟ ꓢꓲ ꓗꓹ ꓟ ꓕꓲ ꓫꓵꓽ ꓕꓲ ꓗꓹ ꓟꓳꓸ ꓡ ꓢꓲ ꓠꓲ ꓡꓲ ꓞꓲ ꓦꓬꓼ ꓗꓪ ꓠꓬ ꓓꓶꓽ ꓓꓴ ꓣꓳ ꓟꓽ ꓥ ꓐꓯ ꓡꓳ ꓟ ꓕꓱ ꓡꓱ ꓟꓳꓸ ꓠꓬꓹ ꓪ꓿ ꓪꓴꓸ ꓕꓯ ꓠꓲ-ꓠꓲ-ꓪꓰ ꓢꓴ ꓠꓽ ꓜꓽ ꓚꓵ ꓚꓵ ꓢꓲ ꓠꓲ ꓪꓴ-ꓢ ꓕꓯ ꓪꓽ ꓘꓴ꓾ ꓪꓽ ꓘꓴ ꓢꓲ ꓠꓲ ꓮ ꓟꓶ ꓚꓳ ꓕꓱ ꓡꓱ ꓟꓽ ꓬꓰꓳ ꓠꓲꓹ ꓟ ꓡꓶꓳ ꓐꓯ꓿ ꓠꓬꓲꓸ ꓟꓲ ꓣꓳ ꓥ ꓟꓲ ꓜꓽ ꓚꓵ ꓚꓵ ꓟꓵ ꓢꓱꓽ ꓢꓴ ꓠꓽ ꓚꓵ ꓗꓷ ꓚꓵ ꓜꓲ ꓛꓲ ꓪ ꓐꓯ ꓓꓴ ꓟ ꓠꓯ꓿ ꓖꓳ ꓡꓱ ꓥ ꓟꓲ ꓠꓴ ꓚꓵ ꓥ ꓚꓵ ꓣꓳ ꓢꓷꓸ ꓖꓴ ꓟꓽ ꓓ ꓡꓯ꓿ ꓖꓳ ꓡꓱ ꓥ ꓟꓲ ꓮꓽ ꓟ ꓠꓲꓹ ꓟ ꓗꓪ ꓮꓽ ꓟ ꓠꓴ ꓮ ꓡꓲ ꓓꓵꓽ ꓙ ꓠꓬ ꓖꓳ ꓡꓱ ꓥꓳ꓿ ꓖꓳ ꓕꓯ ꓠꓬ ꓟꓽ ꓓ ꓟꓽ ꓢ ꓟ ꓗꓪ ꓪꓴ-ꓢ ꓟꓽ ꓘꓳ ꓣꓴ ꓥꓳ ꓠꓯ꓿ ꓣꓳ ꓥ ꓟꓲ ꓠꓲꓹ ꓟ ꓠꓯꓸꓼ ꓗꓪ ꓮ ꓟꓶ ꓕꓱ ꓡꓱ ꓫꓵꓽ ꓠꓻ ꓫꓵꓽ ꓮ ꓗꓪ ꓠꓷꓼ ꓡꓰ ꓮ ꓗꓪ ꓠꓷꓼ ꓡꓳ ꓫꓵꓽ ꓠꓻ ꓫꓵꓽ ꓙꓳ ꓡ ꓐꓯ ꓓꓽ ꓜꓽ ꓚꓵ ꓟꓽ ꓜꓽ ꓚꓵ ꓚꓵ ꓝꓲꓸ ꓟꓽ ꓥ ꓐꓰ ꓣꓳ ꓢꓪꓸ ꓔ ꓡ꓿ ꓳ ꓡꓲ ꓖꓴ ꓟꓽ ꓥ ꓢꓲ ꓥ꓿ ꓠꓲ-ꓠꓲ-ꓪꓰ ꓢꓴ ꓔꓯ ꓡꓰ ꓠꓲ ꓡꓲ ꓞꓲ ꓠꓬꓲ ꓕꓽ ꓓꓶꓽ ꓐꓯ ꓓꓽ ꓚꓵ ꓚꓵ ꓝꓲꓸ ꓛꓲ ꓣꓳ ꓥ꓿ ꓠꓴ ꓔꓯ ꓣꓳ ꓥ ꓟꓲ ꓣꓳ ꓜꓶꓻ ꓦꓬꓼ ꓠꓬꓲ ꓕꓱ ꓟ ꓠꓯꓸꓼ ꓗꓪ ꓮ ꓗꓪ ꓐꓯ ꓑꓲꓸ ꓪꓴꓸ ꓙꓳ꓿ ꓠꓬꓲꓸ ꓟꓲ ꓕꓱ ꓡꓱ ꓑꓲꓸ ꓪꓴꓸ ꓖꓴ ꓢꓲ ꓠꓲ ꓙ ꓖꓴ ꓟ ꓙꓵꓽ ꓑꓲꓸ ꓪꓴꓸ ꓖꓴ ꓡ ꓕꓽ ꓟꓽ ꓫꓵꓻ ꓡ ꓚꓵ ꓫꓬꓹ ꓥ꓿ ꓶꓻ ꓡꓯꓼ ꓟ ꓝꓸ ꓟꓽ ꓠ ꓕꓽ ꓮꓸ ꓫꓵ ꓡꓰ ꓠꓲ ꓟꓲꓽ ꓟ ꓬꓰ ꓟꓽ ꓠꓺꓳ꓿ ꓠꓬꓽ ꓢꓴ ꓟ ꓡꓰ ꓗꓪ ꓓꓳ ꓟꓽ ꓠ ꓡ ꓪꓴꓸ ꓡꓰ ꓖꓽ ꓬꓲ ꓡ ꓓꓴ ꓥ ꓡꓯ꓿ ꓖꓳ ꓡꓱ ꓥ ꓠꓬꓲ ꓕꓱ ꓡꓱ ꓫꓵꓽ ꓦꓬꓼ ꓠꓬꓲ ꓙꓵꓽ ꓗꓪ ꓥ ꓟꓲ ꓪꓴ-ꓢ ꓔꓯ ꓪꓽ ꓘꓴ ꓠꓹ ꓟ ꓟꓲ ꓧꓪꓸ ꓛꓲ ꓓꓴ ꓥ ꓟꓲ ꓓꓽ ꓟ ꓕꓲ ꓓꓰꓽ ꓙꓳˍ ꓥ ꓐꓯ ꓠꓴ ꓟ ꓕꓱ ꓡꓱ ꓕꓲ ꓚꓱꓹ ꓔꓯ ꓓꓰꓽ ꓪꓴ-ꓢ ꓠꓽ ꓬꓲꓻ ꓙ ꓡꓳꓹ ꓫꓬ ꓠꓲ ꓬꓲꓻ ꓙ ꓡꓳꓹ ꓫꓬ ꓠꓲ ꓪꓴꓸ ꓕꓲ ꓚꓱꓹ ꓖꓶ ꓟꓽ ꓥ꓿ ꓕꓱ ꓡꓱ ꓖꓶ ꓓꓵꓽ ꓙꓽ ꓠ ꓔ ꓡꓯꓼ ꓘꓶꓽ ꓖꓴ ꓓꓵꓽ ꓙꓽ ꓠ ꓔ ꓡꓯꓼ ꓶꓸ ꓖꓴ ꓓꓵꓽ ꓙꓽ ꓠ ꓔ ꓕꓲ ꓟ ꓪꓴ-ꓢ ꓤ ꓠꓱ ꓐꓯˍ ꓟ ꓠꓬ ꓕꓱ ꓡꓱ ꓥꓳ ꓡꓯ꓿ ꓕꓲ ꓘꓴꓻ ꓔꓯ ꓕꓲ ꓞꓳ ꓕꓱ ꓡꓱ ꓓꓵꓽ ꓙꓽ ꓔꓬ ꓥꓳ ꓐꓯ ꓠꓬ ꓔꓯꓹ ꓔꓯꓹ ꓤ ꓢꓴ ꓟ ꓐꓯ ꓡ ꓥꓳ꓿ ꓕꓲ ꓒꓯꓼ ꓟꓽ ꓐꓬ ꓢꓴ ꓟ ꓐꓯ ꓡ ꓥꓳ꓿ ꓖꓳ ꓡꓱ ꓥ ꓟꓲ ꓪꓴ-ꓢ ꓕꓳ ꓪ ꓕꓲ ꓘꓴꓻ ꓟ ꓔꓲ ꓐꓯ ꓐꓷ ꓪꓴꓸ ꓖꓶ ꓕꓲ ꓛꓱꓽ ꓡꓯꓼ ꓶꓸ ꓔꓯ ꓛꓱꓽ ꓕꓲ ꓕꓲ ꓖꓶ ꓕꓲ ꓟꓽ ꓙꓳ ꓢꓲ ꓥ꓾ ꓕꓲ ꓛꓱꓽ ꓖꓶ ꓕꓲ ꓟꓽ ꓙꓳ ꓢꓲ ꓥ ꓐꓯ ꓠꓴ ꓗꓸ ꓠꓯꓸ ꓢꓲ ꓖꓶ ꓙꓳ ꓢꓲ ꓐꓷ ꓡꓯ ꓐꓯ ꓠꓴ ꓟ ꓕꓲ ꓡꓰ ꓕꓲ ꓟ ꓪꓴ-ꓢ ꓤ ꓠꓱ ꓐꓴ ꓬꓰ ꓢꓲ ꓠꓲ ꓠꓬꓲ ꓟꓲ ꓕꓲ ꓧꓪꓹ ꓕꓲ ꓧꓪꓹ ꓓꓵꓽ ꓙ ꓕꓽ ꓪꓴꓸ ꓡꓰ ꓖꓶ ꓠꓴ ꓪꓽ ꓔꓯ ꓪꓴꓸ ꓡꓰ ꓬꓲꓼ ꓐꓱ ꓫꓬ ꓟꓽ ꓥ꓿ ꓜꓽ ꓚꓵ ꓚꓵ ꓕꓽ ꓠꓴ ꓜꓽ ꓟ ꓪꓴꓸ ꓕꓲ ꓜꓽ ꓟ ꓠꓬ ꓜꓽ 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 ꓘꓴ ꓕꓲ ꓔꓵꓽ ꓛꓲ ꓜꓽ ꓥ꓿ ꓮ ꓠꓴ ꓠꓴ ꓕꓳ ꓟ ꓪꓴꓸ ꓕꓲ ꓒꓲ ꓜꓽ ꓥ꓿ ꓥ ꓠꓬꓲ ꓟꓬꓽ ꓕꓲ ꓜꓽ ꓟ ꓚꓲ ꓦ ꓐꓯ ꓕꓽ ꓠꓽ ꓪꓴꓸ ꓕꓲ ꓒꓲ ꓜꓽ ꓟ ꓪꓴꓸ ꓟꓽ ꓪꓴꓸ ꓕꓲ ꓖ ꓛ ꓦ꓿ ꓫꓬꓹ ꓠꓯ ꓪ ꓠꓬ ꓡꓲ ꓟꓽ ꓬꓰ ꓢꓴ ꓙꓽ ꓙꓲ ꓙꓲ ꓫꓸ ꓔ ꓢꓴ ꓮꓽ ꓘꓶꓹ ꓦꓲ ꓟꓶ ꓬꓲ ꓜꓽ ꓬꓲ ꓪꓴꓽ ꓧꓳꓹ ꓟꓽ ꓛꓲ ꓪꓴꓽ ꓠꓲ ꓦꓲ ꓟꓶ ꓢꓴ ꓔꓯ ꓖꓶ ꓩꓴ ꓗꓷ ꓠꓴ ꓚꓲꓸ ꓓꓴ ꓟ ꓚꓲꓸ ꓦ ꓓꓴ ꓟ ꓠꓯꓸ ꓥ꓿ ꓪꓴꓸ ꓕꓽ ꓢꓲ ꓚꓲꓸ ꓟꓽ ꓟꓲ ꓢꓪꓸ ꓠꓹ ꓟ ꓔꓯ ꓥ꓿ ꓪꓴꓸ ꓡꓰ ꓥ ꓟꓲ ꓪꓴꓸ ꓡꓰ ꓐꓱ ꓙꓲꓽ ꓗ ꓠꓽ ꓟꓽ ꓥ ꓠꓯꓸ ꓥ꓿ ꓪꓴꓸ ꓡꓰ ꓪꓴꓸ ꓡꓰ ꓬꓲꓼ ꓖꓶ ꓙꓲꓽ ꓐꓯ ꓓꓴ ꓟ ꓬꓲ ꓟꓸ ꓟꓲꓽ ꓟ ꓬꓲ ꓚꓱꓽ ꓟ ꓖꓴ ꓪꓴꓽ ꓫꓬꓼ ꓠꓯ ꓮ ꓕꓯ ꓠꓲ ꓮ ꓡꓲ ꓥ ꓟꓲ ꓪꓴ-ꓢ ꓠꓯꓸꓼ ꓗꓪ ꓔꓬ ꓕꓽ ꓠꓽ ꓠꓲ ꓖꓳ ꓡꓱ ꓥꓳ꓿ ꓮ ꓕꓽ ꓟꓶ ꓕꓲ ꓘꓶꓽ ꓟ ꓠꓽ ꓠꓲ ꓕꓱ ꓡꓱ ꓥ꓿ ꓠꓬꓲꓸ ꓟꓲ ꓣꓳꓽ ꓠꓬ ꓕꓯ ꓥ ꓟꓲ ꓙꓽ ꓖꓶ ꓔ ꓠ ꓔ ꓕꓲ ꓑꓹ ꓔꓶ ꓡꓰ ꓔꓶ ꓗ꓾ ꓕꓲ ꓑꓹ ꓔꓶ ꓡꓰ ꓔꓶ ꓗ꓾ ꓣꓱꓽ ꓓꓰ ꓐꓯ ꓓꓴ ꓟ꓾ ꓣꓱꓽ ꓓꓰ ꓐꓯ ꓓꓴ ꓟ ꓙꓽ ꓖꓶ꓿ ꓮꓽ ꓙꓵ ꓙꓽ ꓖꓶ ꓦ꓿ ꓕꓲ ꓔ ꓕꓽ ꓠꓽ ꓠꓴ ꓪꓽ ꓙꓳ ꓕꓲ ꓑꓹ ꓕꓲ ꓔꓴ ꓠꓬꓹ ꓔꓲ ꓗꓪ ꓗꓪ ꓖꓶ ꓑ ꓡ ꓗꓴꓸ ꓫꓵꓽ ꓥꓳ ꓡꓯ ꓞꓳ ꓤ ꓠꓴ ꓟ꓿ ꓠꓴ ꓠꓶ ꓟ ꓗꓪ ꓠꓴ ꓢꓲ ꓙꓳ ꓟ ꓗꓪ ꓐꓶꓽ ꓣꓳ ꓐꓯ ꓓꓽ ꓠꓽ ꓠꓴ ꓠꓴ ꓫꓵꓽ ꓐꓯ ꓠ ꓚꓵ ꓫꓬꓹ ꓡ ꓥꓳ ꓡꓯ꓿ ꓳ ꓡꓱ ꓫꓵꓽ ꓦꓬꓼ ꓠꓬꓲ ꓠꓬꓲꓸ ꓟꓲ ꓦꓬꓼ ꓠꓬꓲ ꓗꓪ ꓔꓲ ꓡꓲ ꓔ ꓠꓽ ꓪꓴ-ꓢ ꓠꓲꓹ ꓡꓰ ꓬꓰ ꓙ ꓡꓳ ꓫꓵꓽ ꓥꓳ ꓬꓰ ꓠꓲ ꓐꓯ ꓖꓶ ꓪꓴꓸ ꓕꓲ ꓘꓶꓻ ꓟ ꓔꓯ ꓖꓶ ꓮꓽ ꓘꓶꓸ ꓡꓱꓼ ꓓꓴ ꓟ ꓥ꓿ ꓬꓲ ꓡꓲ ꓗ ꓡ ꓚꓬ ꓐꓰ ꓡꓰ ꓕꓱ ꓮꓽ ꓠꓱ ꓗꓪ ꓟ ꓫꓬꓻ ꓓ ꓘꓶ ꓟꓲ ꓢ ꓘꓶ ꓮ ꓐꓲ ꓠꓲ ꓖꓳ ꓬꓲ ꓪꓽ ꓐꓯ ꓮ ꓡꓲ ꓐꓯ ꓠꓴ ꓪꓴꓸ ꓓꓵ ꓟꓽ ꓕꓱ ꓠꓬ ꓮꓸ ꓔꓳꓸ ꓐꓬꓱꓽ ꓪ ꓛꓴꓻ ꓥꓳ ꓪ ꓔꓲ ꓙꓵꓽ ꓗ ꓟ ꓔꓶ ꓩꓴ ꓟ ꓡꓯ꓿ ꓪꓴꓸ ꓕꓯ ꓬꓲ ꓪꓽ ꓟꓽ ꓫꓵ ꓡ ꓐꓯ ꓫꓵꓻ ꓖꓶ ꓫꓵꓻ ꓝꓲ ꓕꓱ ꓐꓱ ꓡꓰ ꓥ ꓫꓵꓻ ꓖꓶ ꓫꓵꓻ ꓡ ꓝꓲ ꓪꓴ-ꓢ ꓠꓽ ꓮꓸ ꓔꓳꓸ ꓐꓬꓱꓽ ꓗꓪ ꓐꓰ ꓖꓶ ꓚꓬꓴ ꓙ ꓐ ꓡ ꓥ ꓟꓽ ꓚꓬꓴ ꓙ ꓡ ꓐꓯ ꓖꓶ ꓠꓴ ꓐꓬꓱꓽ ꓟ ꓔꓯ ꓥ ꓠꓴ ꓟꓽ ꓕꓵꓼ ꓫꓵꓻ ꓡꓰ ꓪꓴ-ꓢ ꓠꓲꓹ ꓡꓶꓽ꓾ ꓢꓯꓸ ꓡꓰ ꓪꓴ-ꓢ ꓠꓲꓹ ꓡꓶꓽ꓿ ꓠꓬꓲꓸ ꓟꓲ ꓣꓳ ꓪꓴ-ꓢ ꓤ ꓠꓱ ꓐꓴ ꓠꓬ ꓕꓽ ꓫꓵꓻ ꓡ ꓝꓲ꓾ ꓕꓽ ꓫꓵꓻ ꓡ ꓝꓲ꓾ ꓕꓽ ꓠ ꓡ ꓝꓲ꓾ ꓕꓽ ꓠ ꓡ ꓝꓲ ꓓꓰꓽ ꓟꓽ ꓥ꓿ ꓠ ꓡ ꓡꓰ ꓠ ꓡ ꓝꓲ꓾ ꓫꓵꓻ ꓡꓰ ꓫꓵꓻ ꓓꓴ꓾ ꓮ ꓕꓽ ꓫꓵꓻ ꓖꓶ ꓕꓲ ꓧꓪꓸ ꓠꓽ ꓫꓵꓻ ꓓꓴ ꓥꓳ꓿ ꓖꓳ ꓡꓱ ꓥ ꓟꓲ ꓟꓽ ꓫꓵꓻ ꓕꓽ ꓠꓽ ꓪꓴ-ꓢ ꓠꓲꓹ ꓡꓶꓽ ꓟ ꓔꓯ ꓙꓲ ꓙꓲ ꓛꓳ ꓦ ꓗꓪ ꓬꓲ ꓢꓶꓽ ꓓꓱꓼ ꓠꓹ ꓟ ꓪꓴ-ꓢ ꓟꓲꓽ ꓟ ꓠꓽ ꓙꓲ ꓙꓲ ꓬꓰ ꓓꓴ ꓥꓳ꓿ ꓖꓳ ꓡꓱ ꓥ ꓟꓲ ꓬꓲ ꓝꓲꓸ ꓛꓲ ꓡ ꓕꓽ ꓠꓽ ꓪꓴ-ꓢ ꓠꓲꓹ ꓡꓶꓽ ꓙꓳ ꓕꓽ ꓠꓽ ꓮ ꓡꓲ ꓥ ꓶꓸ ꓥ ꓗꓽ ꓝꓲꓸ ꓪꓴꓸ ꓡꓲ ꓓꓵꓽ ꓙꓽ ꓦ ꓕꓽ ꓢꓲ ꓠꓲꓽ ꓟ ꓟ ꓠꓽ ꓢ ꓚꓰꓼ ꓥ꓿ ꓟꓽ ꓥ ꓕꓯ ꓠꓽ ꓕꓲ ꓘꓵꓼ ꓔꓯ ꓡꓱꓼ ꓚꓬꓹ ꓕꓲ ꓘꓵꓼ ꓟ ꓗꓪ ꓕꓲ ꓟ ꓡꓱꓼ ꓠꓹ ꓟ ꓪꓴ-ꓢ ꓠꓲꓹ ꓡꓶꓽ ꓟꓽ ꓥ ꓕꓽ ꓣꓳ ꓔꓯ ꓔꓳꓹ ꓜꓳꓽ ꓡ ꓕꓽ ꓒꓲ ꓬꓲꓼ ꓪꓴ-ꓢ ꓕꓳ ꓶ ꓐꓯ ꓟ ꓔꓳ ꓐꓯ ꓐꓴ ꓡꓯ꓿ ꓮ ꓫꓵꓹ ꓟꓽ ꓥ ꓐꓷ ꓟꓸ ꓒ ꓟꓸ ꓟꓲ ꓚ ꓟ ꓔꓳ ꓚ ꓕꓲ ꓡꓲ ꓣꓳ ꓔꓲꓸ ꓔꓯ ꓢꓲ ꓖꓶ ꓓꓵꓽ ꓙꓽ ꓡ ꓘꓴ ꓥ꓿ ꓮ ꓠꓱ ꓗꓪ ꓟ ꓢꓲ ꓒꓽ ꓬꓰ-ꓢꓴ ꓥ ꓟꓲ ꓠꓴ ꓢꓪꓸ ꓠꓬꓲ ꓖꓶ ꓢꓲ ꓟ ꓠꓲꓽ ꓐꓱ ꓗꓪ ꓪꓽ ꓟ ꓢ ꓧꓪꓹ ꓘꓴ ꓥ꓿ ꓬꓲ ꓡꓲ ꓡꓯꓼ ꓐꓳ ꓔꓶꓸ ꓓꓴ ꓪꓽ ꓫꓵꓻ ꓠꓲꓹ ꓟꓽ ꓫꓵ ꓡꓯ꓿ ꓡꓯꓼ ꓐꓳ ꓔꓶꓸ ꓓꓴ ꓪ ꓧꓳ ꓝꓲ ꓕꓲ ꓕꓶꓻ ꓗꓷ ꓕꓽ ꓮ ꓠꓬꓲ ꓠꓹ ꓟ ꓙꓵꓽ ꓠꓬ ꓬꓲ ꓠꓬ ꓫꓬꓹ ꓫꓬꓸ ꓡꓰ ꓟꓳꓻ ꓖꓴ ꓡꓰ ꓡꓯ꓿ ꓖꓳ ꓡꓱ ꓥ ꓟꓲ ꓐꓹ ꓐꓳ ꓡꓳ ꓗꓶꓸ ꓕꓱ ꓟ ꓥꓪ ꓔꓯ ꓐꓰ ꓗꓳꓸ ꓙꓰ ꓝꓲ ꓓꓻ ꓠꓬ ꓗꓳꓸ ꓙꓰ ꓝꓲ ꓐꓯˍ ꓟ ꓢ ꓧꓪꓹ ꓪꓽ ꓘꓴˍ ꓥ꓿ ꓪꓴ-ꓢ ꓬꓲ ꓠꓲꓹ ꓡꓶꓽ ꓬꓲ ꓟꓶꓽ ꓗꓪ ꓡꓰ ꓐꓯˍ ꓪꓴ-ꓢ ꓠꓲꓹ ꓡꓶꓽ ꓠꓬꓲꓸ ꓟꓲ ꓣꓳ ꓓꓰꓽ ꓜꓴ ꓥ ꓟꓲ ꓖꓳ ꓡꓱ ꓥꓳ꓿ ꓕꓽ ꓠ ꓡ ꓝꓲ ꓪꓴꓸ ꓟ ꓣꓳ ꓘꓴ ꓠ ꓔ ꓥꓳ꓿ ꓠ ꓡ ꓚꓰꓼ ꓐꓰ ꓖꓴ ꓪꓴ-ꓢ ꓠꓴ ꓠꓲꓹ ꓡꓶꓽ ꓙꓳˍ ꓕꓽ ꓳ ꓡꓯꓼ ꓥꓳ ꓐꓯ ꓕꓽ ꓠꓲꓹ ꓟ ꓟ ꓖꓶ ꓐꓶ ꓡꓳꓽ ꓡꓳ ꓡꓯ꓿ ꓮ ꓕꓯ ꓠꓬ ꓮꓸ ꓫꓵ ꓔꓳꓹ ꓜꓳꓽ ꓥ ꓟꓲ ꓪꓴ-ꓢ ꓔꓯ ꓠꓲꓹ ꓟ ꓙꓰ ꓡꓰ ꓓꓴ ꓟꓽ ꓙꓳ꓿ ꓪꓴ-ꓢ ꓠꓴ ꓠꓲꓹ ꓡꓶꓽ ꓥꓳ꓾ ꓥꓪ ꓜꓶꓻ ꓦꓬꓼ ꓠꓬ ꓙꓲꓽ ꓗꓪ ꓠꓴ ꓢꓲ ꓥ꓾ ꓠꓴ ꓠꓲꓹ ꓡꓶꓽ ꓒꓯꓼ ꓠꓯꓸꓼ ꓗꓪ ꓥꓪ ꓠꓴꓽ ꓔꓯ ꓫꓸ ꓙ ꓡꓳꓸ ꓙ ꓡꓯ꓿ ꓣꓳ ꓠꓬ ꓬꓲ ꓢꓳ ꓣꓳ ꓢꓳ ꓗꓷˍ ꓟ ꓬꓲ ꓘꓴꓽ ꓠꓯꓸꓼ ꓗꓪ ꓪꓴ-ꓢ ꓕꓵꓼ ꓪ ꓔꓯ ꓛꓳˍ ꓟ ꓝꓴꓲ ꓬꓲˍ ꓟ ꓪꓴ-ꓢ ꓔꓯ ꓓꓽ ꓪꓴꓸ ꓚꓬꓹ ꓟ ꓪꓴ-ꓢ ꓬꓲ ꓐꓱ ꓘꓴꓽ ꓠꓯꓸꓼ ꓗꓪ ꓡꓱꓼ ꓔꓬ ꓕꓽ ꓳꓸ ꓡꓯꓼ ꓥꓳ꓿ ꓳꓸ ꓗꓪ ꓐꓲ ꓜꓲꓼ ꓡꓱ ꓫꓵꓽ ꓥ ꓪ꓿ ꓪꓴꓸ ꓠꓬꓲ ꓬꓲꓼ ꓤ ꓠꓬꓲ ꓤ ꓐꓴ ꓢꓯꓸ ꓔꓬ ꓔ ꓑꓳꓸ ꓞꓳ ꓡꓯꓸ ꓪꓽ ꓡꓯꓸ ꓐꓴ ꓮ ꓡꓲ ꓕꓲ ꓪꓴ ꓥ ꓟꓲ ꓪꓴ-ꓢ ꓔꓯ ꓣꓴ ꓕꓶꓻ ꓔ ꓠꓹ ꓟ ꓦꓬꓼ ꓠꓬꓲ ꓠꓬ ꓶꓹ ꓶꓹ ꓑ ꓕꓲ ꓗꓪ ꓥ ꓪ꓿ ꓪꓴꓸ ꓠꓬꓲ ꓙꓲ-ꓣꓴ ꓓꓴ ꓗꓪ ꓐꓰ ꓡꓲ ꓖꓶ ꓚꓱꓹ ꓠꓽ ꓕꓱ ꓕꓲ ꓚꓱꓹ ꓕꓲ ꓔꓲ ꓬꓲ ꓓꓽ ꓟ ꓥ ꓐꓷ ꓐꓰ ꓢꓯꓼ ꓖꓶˍ ꓟ ꓟꓸ ꓟꓲ ꓕꓱ ꓗꓪ ꓥꓳ꓿ ꓟꓳꓼ ꓡꓳ ꓬꓲ ꓗꓪ ꓔꓬ ꓟ ꓥꓪ ꓠꓴ ꓐꓹ ꓐ ꓪꓴ-ꓢ ꓳ꓾ ꓠꓴ ꓔꓯ ꓫꓸ ꓟꓳ꓿ ꓠꓬꓲꓸ ꓟꓲ ꓟꓲ ꓠꓯ ꓕꓱ ꓟ ꓠꓯꓸꓼ ꓗꓪ ꓙꓳ ꓫꓸ ꓔꓬ ꓫꓸ ꓟ ꓐꓰ ꓓꓵꓽ ꓙꓽ ꓪꓴꓽ ꓧꓶˍ ꓟ ꓦꓬꓼ ꓠꓬꓲˍ ꓓꓰꓽ ꓥ ꓪ꓿ ꓖꓳ ꓡꓱ ꓥ ꓟꓲ ꓠꓴ ꓠꓽ ꓟꓴꓽ ꓗꓪ ꓟꓲ ꓠꓯ ꓚꓰꓼ ꓢꓴ ꓮ ꓣꓳ ꓡꓳꓸ ꓒ ꓢꓲ ꓟꓽ ꓢꓲ ꓥꓪ ꓠꓴ ꓔꓯ ꓟꓳꓼ ꓡꓳ ꓡꓰ ꓢ ꓘꓪ ꓡꓰ ꓡꓯ ꓖꓳ ꓗꓪ ꓡꓳꓸ ꓔ ꓙ ꓢꓴ ꓪꓴ-ꓢ ꓠꓴ ꓥ ꓡꓳ꓿ ꓖꓳ ꓡꓱ ꓠꓬꓲ ꓥꓪ ꓠꓴ ꓮ ꓡꓲ ꓕꓲ ꓣꓳ ꓥ ꓟꓲ ꓐꓹ ꓐ ꓠꓴ ꓓꓴ ꓡꓯꓼ ꓠꓯꓸꓼ ꓗꓪ ꓡꓱꓼ ꓔꓬ ꓢꓴ ꓠꓴ ꓠꓯꓸꓼ ꓗꓪ ꓫꓸ ꓑꓬ ꓖꓴ ꓬꓰ ꓔꓬ ꓢꓴ ꓬꓰ ꓐ ꓡ ꓠꓹ ꓟ ꓥꓪ ꓠꓴ ꓛꓬꓻ ꓖꓴ ꓥꓳꓽ ꓖꓴ ꓟ ꓟꓽ ꓓꓵꓽ ꓙꓽ ꓛꓲˍ ꓟ ꓝꓴꓲ ꓮꓸ ꓫꓵ ꓙꓳˍ ꓥ ꓟꓲ ꓓꓵꓽ ꓙꓽ ꓛꓲ ꓡ ꓝꓲ ꓕꓲ ꓠꓬꓲ ꓡꓰ ꓕꓲ ꓠꓬꓲ ꓠꓲꓹ ꓡꓶꓸ ꓢꓲꓽ ꓡꓶꓸ ꓢꓲ ꓠꓲ ꓠꓴ ꓠꓯꓸꓼ ꓗꓪ ꓮ ꓕꓯꓽ ꓥ ꓟꓲ ꓕꓶꓻ ꓕꓶꓻ ꓐꓰ ꓔꓬ ꓐ ꓡ ꓠꓹ ꓟ ꓮꓽ ꓙꓵ ꓢꓴ ꓔꓯ ꓢꓯꓼ ꓪꓽ ꓓꓽ ꓟ ꓧꓳꓽ ꓖꓶ ꓙ ꓡꓯ꓿ ꓓꓵꓽ ꓙꓽˍ ꓟ ꓗꓪ ꓐꓰ ꓓꓵꓽ ꓙꓽ ꓪꓴꓸ ꓠꓶ ꓓꓵꓽ ꓙꓽ ꓫꓸ ꓟ ꓗꓪ ꓐꓰ ꓥꓪ ꓠꓴꓽ ꓜꓶꓻ ꓔꓯ ꓕꓲ ꓛꓰꓹˍ ꓟꓲ ꓫꓵꓻ ꓡ ꓝꓲ ꓟꓽ ꓘꓴ꓿ ꓐꓹ ꓐꓴ ꓠꓴ ꓡꓯꓼ ꓒꓯꓹ ꓗꓪ ꓡꓰ ꓥꓪ ꓠꓴꓽ ꓡꓯꓼ ꓙꓱ ꓢꓲ ꓢꓯꓸ ꓔꓬ ꓐ ꓡ ꓝꓲ ꓫꓸ ꓟꓴ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿